ꓟꓶꓽ ꓘꓶꓽ ꓙꓵꓹ ꓕꓱ ꓟ ꓠꓯꓸꓼ ꓗꓪ ꓪꓴ-ꓢ ꓬꓲ ꓐꓯ ꓘꓶꓽ ꓗꓪ ꓐꓰ ꓣꓳ ꓢꓯꓼ ꓖꓶ ꓙ ꓡꓯꓽ ꓘꓳ ꓠꓲꓹ ꓫꓵˍ ꓟ ꓠꓬ ꓧꓳ-ꓫꓲ-ꓬ 8 ꓕꓱ 7 ꓝꓲꓸ ꓗꓪ ꓐꓰ ꓪꓴꓻ ꓔꓴ ꓢꓲ ꓙ ꓡꓯꓽ ꓘꓳ ꓓꓴ ꓥ ꓪ꓿ ꓧꓳ-ꓫꓲ-ꓬ ꓕꓳ ꓶ 8 ꓕꓱ 7 ꓝꓲꓸ ꓮ ꓡꓲꓳ ꓐꓯ ꓠꓬ ꓬꓲ ꓪꓽ ꓠꓽ ꓟꓲꓽ ꓦꓲ ꓫꓵꓸ ꓫꓵˍ ꓠꓬꓲ ꓕꓳ ꓥꓳꓽ ꓶꓼ ꓫ ꓟꓶˍ ꓥꓳ꓿ ꓣꓱꓻ ꓞꓹ ꓟ ꓫꓪ ꓜꓲ ꓠꓬ ꓬꓲ ꓠꓵ ꓟꓽ ꓙꓳˍ ꓠꓬꓲ ꓜꓽ ꓓꓴ ꓟꓽ ꓓꓱꓼ ꓡ꓿ ꓜꓽ ꓓꓴ ꓓꓱꓼ ꓡ ꓐꓷˍ ꓟꓲ ꓐꓶꓽ ꓒ ꓡꓰ ꓜꓽ ꓖꓴ ꓡꓰˍ ꓥꓳ꓿ ꓕꓱ ꓗꓪ ꓐꓯ ꓠꓲꓹ ꓫꓵˍ ꓟ ꓟꓸ ꓟꓲ ꓠꓬ ꓟꓲꓽ ꓦꓲ ꓫꓵꓸ ꓐꓯˍ ꓟ ꓟꓸ ꓟꓲ ꓗꓪ ꓐꓰ ꓙ ꓡꓯꓽ ꓘꓳ ꓓꓴ ꓥ ꓪ꓿ ꓟꓲꓽ ꓦꓲ ꓫꓵꓸ ꓫꓵꓸ ꓢꓴ ꓠꓬ ꓕꓳ ꓥꓳꓽ ꓶꓼ ꓟꓶ ꓡꓰˍ ꓥꓳ꓿ ꓕꓳ ꓥꓳꓽ ꓕꓳ ꓘꓶꓻ ꓶꓼ ꓟꓶ ꓡꓰˍ ꓥꓳ ꓐꓰ ꓐꓳ ꓔ ꓡꓳ꓿ ꓟꓲꓽ ꓦꓲ ꓫꓵꓸ ꓕꓱ ꓟ ꓮꓸ ꓫꓵ ꓔꓯ ꓐꓯˍ ꓥ ꓐꓯ ꓕꓯ ꓮꓽ ꓠꓱ ꓗꓪ ꓟ ꓡ ꓞꓳ ꓐꓴ ꓔꓯ ꓚꓲꓸ ꓚ ꓠꓬꓲˍ ꓕꓯ ꓕꓱ ꓡꓱ ꓥ ꓐꓷ꓿ ꓕꓲ ꓪꓽ ꓔꓲ 18 ꓕꓱ 19 ꓝꓲꓸ ꓗꓪ ꓡꓳꓸ ꓠꓬꓲˍ ꓕꓯ ꓬꓲ-ꓡꓲ-ꓬ ꓦꓬꓼ ꓠꓬꓲ ꓗꓪ ꓑꓸ-ꓡꓲ ꓔꓯ ꓪꓴꓸ ꓓꓵ ꓕꓱꓼ ꓢꓴ 450 ꓣꓳ꓾ ꓬꓰ-ꓫꓲ-ꓕꓷ ꓢꓲ ꓟ ꓔꓯ ꓪꓴꓸ ꓓꓵ ꓕꓱꓼ ꓢꓴ 400 ꓣꓳ꓿ ꓮꓳ ꓟ ꓠꓬ ꓕꓲ ꓪꓽ ꓔꓲ 18 ꓕꓱ 19 ꓝꓲꓸ ꓗꓪ ꓐꓳ ꓔ ꓡꓳ꓿ ꓕꓲ ꓜꓴꓻ ꓟ ꓠꓬ ꓟꓲꓽ ꓦꓲ ꓫꓵꓸ ꓫꓵꓸ ꓢꓴ ꓥ ꓪ꓿ ꓑꓸ-ꓡꓲ ꓠꓬ ꓞꓳ ꓤ ꓐꓬꓱꓽ ꓣꓳꓽ ꓠꓲꓹ ꓫꓬꓹ ꓔ ꓟ ꓬꓲ ꓐꓬꓱꓽ꓾ ꓬꓰ-ꓫꓲ-ꓕꓷ ꓢꓲ ꓟ ꓟꓲ ꓣꓳꓽ ꓠꓲꓹ ꓓꓵꓽ ꓙꓽ ꓔ ꓟ ꓡ ꓞꓳ ꓐꓬꓱꓽ ꓫꓬꓹ ꓔ ꓟ ꓥꓳ꓿ ꓕꓱ ꓡꓱ ꓠꓬ ꓢꓯꓼ ꓕꓵꓼ ꓢꓲ ꓫꓵꓸ ꓥ ꓟꓲ ꓮꓸ ꓫꓵˍ ꓟꓲ ꓙꓲ ꓖꓴ ꓟꓽ ꓙꓳ꓿ ꓟꓲꓽ ꓦꓲ ꓒꓬꓱꓼ ꓡꓺꓳ꓿ ꓙꓲ ꓖꓴ ꓟꓽ ꓙꓳˍ ꓟ ꓒꓬꓱꓼ ꓡꓺꓳ꓿ ꓑꓸ-ꓡꓲ ꓔꓯ ꓠꓬ ꓪꓽ ꓘꓴˍ ꓥ ꓟꓲ ꓘꓹ-ꓟ-ꓡꓱ ꓪꓽ ꓚꓲ ꓗꓪ ꓮꓸ ꓔꓳꓸ ꓟꓽ ꓞꓰꓻ ꓡ ꓙꓳ꓿ ꓑꓸ-ꓡꓲ ꓠꓲꓽ ꓒ ꓐꓴ ꓮꓽ ꓟꓬꓹ ꓕꓲ ꓜꓴꓻ ꓟ ꓘꓴꓻ ꓔꓬ ꓥ ꓟꓲ ꓮꓸ ꓔꓳꓸ ꓕꓲ ꓘꓰꓸ ꓖꓶ ꓟꓽ ꓞꓰꓻ ꓡ꓿ ꓖꓳ ꓡꓱ ꓥ ꓟꓲ ꓬꓲ-ꓧꓳꓽ-ꓧꓪꓽ ꓔꓯ ꓣꓱꓽ ꓙ ꓢꓴ ꓬꓲ-ꓡꓲ-ꓬ ꓡꓰ ꓪꓽ ꓘꓴ ꓗꓷˍ ꓕꓯ ꓮꓸ ꓔꓳꓸ ꓞꓰꓻ ꓡꓺꓳ ꓙꓳ꓿ ꓖꓳ ꓡꓱ ꓥ ꓟ ꓑꓶꓸ ꓓꓴ ꓬꓲ ꓪꓽ ꓦ ꓡꓱ ꓔꓬ ꓟ ꓣꓱꓽ ꓙ ꓔꓬ ꓟ ꓪꓴꓸ ꓓꓵ ꓕꓵꓼ ꓔꓬ ꓟ ꓑꓸ-ꓡꓲˍ ꓐꓰ ꓬꓰ-ꓫꓲ-ꓕꓷ ꓢꓲ ꓟ ꓐꓬꓱꓽ ꓠꓬ ꓟꓲꓽ ꓦꓲ ꓥ ꓡꓳ꓿ ꓮꓸ ꓫꓵˍ ꓟꓲ ꓙꓲ ꓖꓴ ꓟꓽ ꓙꓳ꓾ ꓬꓲ ꓑꓲꓹ ꓟꓽ ꓙꓳˍ ꓟ ꓬꓲ ꓘꓴꓸ ꓣꓴ ꓟꓽ ꓠꓸ ꓟ ꓟꓲꓽ ꓦꓲ ꓥ ꓟ ꓑꓶꓸ ꓓꓴ ꓮꓸ ꓫꓵ ꓟꓽ ꓒꓬꓱꓼ ꓡ ꓓ꓿ ꓟꓽ ꓒꓬꓱꓼ ꓡ ꓕꓯ ꓕꓲ ꓪꓽ ꓔꓲ 18 ꓕꓱ 40 ꓝꓲꓸ ꓗꓪ ꓡꓳꓸ ꓠꓬꓹ ꓕꓯ ꓚꓵ ꓫꓳ ꓠ ꓡꓳ ꓗꓸ ꓗꓪ ꓠꓲꓽ ꓒ ꓕꓲ ꓜꓴꓻ ꓟ ꓙꓵꓼ ꓖꓳ ꓗꓪ ꓢꓰꓼ ꓖꓴ ꓪ ꓙꓳ꓿ ꓕꓱ ꓟ ꓠꓬ ꓠꓲꓽ ꓒ ꓢꓰꓼ ꓢꓴ ꓕꓲ ꓜꓴꓻ ꓟ ꓬꓲ-ꓡꓲ-ꓬ ꓕꓴ ꓪꓽ ꓗꓪ ꓐꓰ ꓠꓲꓽ ꓒ ꓙꓵꓼ ꓕꓲ ꓣꓳ ꓡꓰ ꓟꓽ ꓡꓲ ꓠ ꓣꓳ ꓐꓯ ꓕꓯ ꓟꓲꓽ ꓦꓲ ꓫꓵꓸ ꓫꓵꓸ ꓢꓴ ꓠꓬ ꓕꓳ ꓥꓳꓽ ꓕꓳ ꓘꓶꓻ ꓫꓸ ꓙꓵˍ ꓟ ꓕꓳ ꓥꓳꓽ ꓶꓼ ꓟꓶ ꓡꓰˍ ꓥꓳ ꓐꓯˍ ꓟ ꓠꓬ ꓳꓸ ꓠꓬ ꓕꓲ ꓒꓵꓽ ꓟ ꓑꓸ ꓡꓰ ꓔꓯ ꓣꓱꓽ ꓙ ꓢꓴˍ ꓐꓰ ꓬꓰ-ꓫꓴ ꓕꓶꓽ ꓢꓲ ꓟ ꓐꓬꓱꓽ ꓔꓯ ꓣꓱꓽ ꓙ ꓢꓴ ꓕꓱ ꓕꓲ ꓜꓴꓻ ꓟ ꓠꓬ ꓚꓵ ꓫꓳ ꓠ ꓡꓳ ꓗꓸ ꓗꓪ ꓮꓽ ꓙꓵ ꓖꓴ ꓡꓰ ꓪ꓿ ꓕꓳ ꓥꓳꓽ ꓶꓼ ꓟꓶ ꓡꓰˍ ꓥꓳ ꓐꓯˍ ꓟ ꓠꓬ ꓫꓸ ꓘꓶꓻ ꓟꓶꓽ ꓘꓶꓻ ꓓꓴ ꓶꓼ ꓟꓶ ꓡꓰˍ ꓥꓳ ꓐꓯˍ ꓟ ꓬꓲ ꓟꓸ ꓟꓲꓽ ꓥꓳ꓿ ꓮꓽ ꓠꓱ ꓗꓪ ꓟ ꓡ ꓞꓳ ꓬꓲ-ꓙꓲ ꓟꓵꓽ ꓗꓪ ꓐꓰ ꓓꓳ ꓡ ꓢꓴ ꓢꓲ ꓠꓽ ꓪꓽ ꓚꓵ ꓛꓲ ꓔꓲ ꓗꓪ ꓔꓬ ꓢꓴ ꓓꓳ ꓙꓰ 32 ꓕꓱ 26 ꓝꓲꓸ ꓗꓪ ꓫꓵꓻ ꓠꓬꓲꓽ ꓐꓬꓱꓽ ꓫꓬꓻ ꓓꓳ ꓡ ꓪ꓿ ꓯ-ꓣꓷ ꓠꓲ ꓧꓳꓹ ꓓꓳ ꓡ ꓢꓲ ꓠꓲ ꓬꓲ ꓪꓽ ꓒꓵꓽ ꓶ ꓮꓽ ꓙꓵ ꓡꓵꓸ ꓔꓯꓹ ꓡ ꓢꓲ ꓫꓵꓻ ꓓꓱꓼ ꓓꓴ ꓮꓽ ꓙꓵ ꓔꓯꓹ ꓡ ꓪ꓿ ꓖꓳ ꓡꓱ ꓠꓬꓲ ꓯ-ꓣꓷ ꓠꓲ ꓮꓸ ꓠꓬꓲꓽ ꓕꓲ ꓟ ꓧꓳꓹ ꓓꓳ ꓡ꓿ ꓖꓳ ꓕꓯ ꓪꓴ-ꓢ ꓘꓶꓸ ꓠꓲꓹ ꓟ ꓦꓶꓻ ꓡ ꓟ ꓑꓶꓸ ꓓꓴ ꓟꓳ-ꓫꓲ ꓬꓯꓼ ꓡ ꓕꓯ ꓕꓱ ꓡꓱ ꓐꓯꓳ꓿ ꓠꓴ ꓪꓽ ꓮ ꓡꓲ ꓕꓲ ꓛꓱꓽ ꓗꓪ ꓔ ꓐꓯ꓾ ꓬꓲꓼ ꓧꓳꓽ ꓧꓪꓽ ꓕꓲ ꓛꓱꓽ ꓗꓪ ꓔ ꓥꓳ ꓐꓯ ꓠꓬꓲ ꓐꓯ ꓠꓬ ꓕꓲ ꓕꓲ ꓛꓱꓽ ꓗꓪ ꓦꓰꓼ ꓡꓯ꓾ ꓫꓵꓻ ꓠꓬꓲꓽ ꓕꓲ ꓛꓱꓽ ꓗꓪ ꓔ ꓢꓴ ꓠꓬꓲ ꓗꓪ ꓦꓰꓼ ꓕꓱ ꓡꓱ ꓐꓯ ꓩꓴ ꓡ ꓕꓽ꓿ ꓬꓲ-ꓢꓷ-ꓡꓰ ꓮꓽ ꓙꓵ ꓠꓬ 12 ꓪꓳꓼ ꓙꓳˍ ꓡꓳ꓿ ꓬꓲ ꓪꓳꓼ ꓓꓽ ꓟ 12 ꓪꓳꓼ꓾ 11 ꓪꓳꓼ ꓟ ꓠꓬ ꓫꓵꓻ ꓠꓬꓲꓽ ꓕꓲ ꓛꓱꓽ ꓗꓪ ꓦꓰꓼ ꓙꓳ꓿ ꓕꓲ ꓪꓳꓼ ꓤ ꓟ 12 ꓪꓳꓼ ꓐꓯ ꓓꓴ ꓟ ꓕꓲ ꓪꓳꓼ ꓤ ꓟ ꓡꓱꓽ-ꓬꓲ ꓪꓳꓼ ꓤ ꓟ ꓠꓽ ꓠꓲ ꓟꓳ-ꓫꓲˍ ꓐꓰ ꓯ-ꓣꓷ ꓕꓲ ꓛꓱꓽ ꓗꓪ ꓦꓰꓼ ꓡ ꓪ ꓐꓯ ꓥ꓿ ꓕꓱ ꓟ ꓠꓬ ꓣꓳꓽ ꓠꓲꓹ ꓑꓵꓹ ꓣꓳꓽ ꓠꓲꓹ ꓪꓴ-ꓢ ꓥꓳ ꓐꓯ ꓢꓲ ꓪꓴꓸ ꓓꓵ ꓕꓵꓼ ꓔꓬ ꓟ ꓫꓵꓻ ꓐꓬꓱꓽ ꓠꓲꓽ ꓐꓬꓱꓽ ꓕꓱ ꓟ ꓠꓬ ꓠꓴ ꓮ ꓠꓬ ꓒꓵꓽ ꓟꓶꓽ ꓖꓴ ꓡꓰ ꓥ ꓟꓲ ꓮ ꓠꓬ ꓢꓯꓼ ꓕꓵꓼ ꓗꓷ ꓥ ꓟꓲ ꓟꓲꓽ ꓦꓲ ꓡꓰ ꓥꓳ꓿ ꓬꓲ ꓑꓲꓹ ꓣꓳ ꓓꓴ ꓟꓽ ꓙꓳ꓾ ꓚꓬꓴ ꓙ ꓡ ꓓꓴ ꓟꓽ ꓙꓳ꓾ ꓮꓸ ꓫꓵˍ ꓟꓲ ꓬꓲ ꓘꓴꓸ ꓟꓽ ꓙꓳ ꓐꓯˍ ꓟ ꓔꓯ ꓢꓷꓸ ꓪ ꓓꓻ ꓥ꓿ ꓕꓱ ꓡꓱ ꓗꓷ ꓡꓰ ꓕꓯ ꓡꓱ-ꓬꓲ ꓡ ꓞꓳ ꓓꓰ ꓬꓲ ꓧꓳꓽ ꓧꓪ ꓕꓲ ꓛꓲ ꓗꓪ ꓦꓰꓼ ꓡꓳ ꓐꓰ ꓓꓳ ꓙꓰ 32 ꓕꓱ 28 ꓝꓲꓸ ꓗꓪ ꓐꓳ ꓔꓺꓳ꓿ ꓖꓳ ꓕꓯ ꓟꓳ-ꓫꓲ ꓕꓴ ꓪꓽ ꓗꓪ ꓐꓰ ꓠꓴ ꓪꓽ ꓠꓬ ꓐꓽ ꓥꓶꓹ ꓔꓯ ꓮꓸ ꓕꓽ ꓔꓯ ꓠꓽ ꓒꓱ ꓕꓱ ꓕꓲ ꓑꓶꓸ ꓗꓪ ꓐꓰ ꓖꓳ ꓕꓲ ꓑꓶꓸ ꓗꓪ ꓙꓰ ꓙꓰ ꓡꓽ ꓡ ꓬꓰ ꓢꓲ ꓠꓴ ꓬꓲꓼ ꓠꓴ ꓠꓬꓲ ꓔꓯ ꓢꓰꓼ ꓐꓯ ꓕꓯ ꓖꓳ ꓕꓲ ꓠꓬꓲ ꓢ ꓔꓴ ꓛꓲ ꓢꓰꓼ ꓗꓷ ꓪ ꓐꓯ ꓥ꓿ ꓮꓸ ꓫꓵ ꓪꓴꓸ ꓠꓬꓲ ꓥ ꓡ꓿ ꓫꓵꓻ ꓠꓬꓲꓽ ꓠꓬ ꓟꓲꓽ ꓦꓲ ꓥ ꓡꓳ꓿ ꓮꓸ ꓫꓵˍ ꓟꓲ ꓙꓲ ꓖꓴ ꓟꓽ ꓙꓳ꓿ ꓒꓬꓱꓼ ꓡ ꓓꓴ ꓕꓲ ꓘꓶꓽˍ ꓟꓲ ꓟꓽ ꓙꓳ꓿ ꓣꓳ ꓡꓯꓼ ꓒꓯꓹ ꓠꓲꓹ ꓫꓬꓹ ꓢꓲ ꓣꓳ ꓪꓴꓸ ꓓꓵ ꓕꓱ꓾ ꓣꓳ ꓡꓯꓼ ꓒꓯꓹ ꓠꓲꓹ ꓜꓰꓼ ꓢꓲ ꓣꓳ ꓪꓴꓸ ꓓꓵ ꓕꓱ꓿ ꓪꓴꓸ ꓕꓯ ꓪꓴ-ꓢ ꓕꓲ ꓛꓲ ꓗꓪ ꓠꓹ ꓕꓽ ꓟꓲꓽ ꓦꓲ ꓫꓵꓸ꓾ ꓟꓲꓽ ꓦꓲ ꓫꓵꓸ ꓫꓵꓸ ꓢꓴ ꓠꓬ ꓕꓳ ꓥꓳꓽ ꓶ ꓟꓶ ꓡꓰˍ ꓥꓳ ꓐꓯ ꓕꓯ ꓢ ꓔꓴ ꓣꓳ ꓛꓲ ꓬꓲ ꓢꓴ ꓬꓲ ꓢꓰꓼ ꓡꓯꓽ ꓘꓳ ꓢꓲ ꓠꓲ ꓡꓱꓽ ꓬꓲ ꓡ ꓞꓳ ꓠꓲ ꓛꓲ ꓢꓰꓼ ꓖꓴ ꓐꓰ ꓢꓲ ꓗꓪ ꓓꓻ ꓥ꓿ ꓥ ꓡꓳ꓿ ꓟꓲꓽ ꓦꓲ ꓫꓵꓸ ꓫꓵꓸ ꓢꓴ ꓐꓯˍ ꓟ ꓕꓱ ꓟ ꓠꓬ ꓝꓲ ꓓꓴ 19 ꓕꓱ 13 ꓝꓲ 16 ꓝꓲ ꓗꓪ ꓡꓳꓸ ꓠꓬ ꓕꓯ ꓝꓲ ꓓꓴ ꓕꓳ ꓶ 19 ꓕꓱ 13 16 ꓗꓪ ꓛꓲ ꓠꓲꓽ ꓖꓼ ꓒ ꓫꓵꓽ ꓣꓳ ꓠꓬꓹ ꓐꓷ꓿ ꓢꓲ ꓚꓵ ꓪꓽ ꓬꓲ ꓤ ꓠꓲꓽ ꓖꓼ ꓒ ꓫꓵꓽ ꓣꓳ ꓟ ꓠꓬ ꓒꓳ-ꓡꓳ ꓠꓲꓹ ꓐꓯˍ ꓟ ꓠꓽ-ꓢ-ꓡꓱ ꓢꓴ ꓬꓰ-ꓢꓴ ꓙꓲ-ꓢꓴ ꓟꓲ ꓗꓪ ꓐꓰ ꓠꓲꓽ ꓠꓴ ꓓꓳ ꓙꓰ ꓐꓰ ꓕꓱ ꓡꓱ ꓐꓯ ꓐꓷ꓿ ꓒꓳ-ꓡꓳ ꓠꓽ ꓬꓲ ꓘꓴ ꓣꓴ ꓦ ꓥ꓾ ꓬꓲ ꓠꓲꓽ ꓟ ꓗꓪ ꓙꓵꓻ ꓔ ꓥ꓿ ꓬꓰ-ꓢꓴ ꓠꓬ ꓥꓪ ꓚꓬꓴ ꓢꓲ ꓒꓽ ꓥꓳ꓾ ꓥꓪ ꓐꓱ ꓶ ꓠꓲꓽ ꓔꓯ ꓧꓪꓸ ꓡꓰ ꓢꓴ꓾ ꓢꓯꓼ ꓟꓬ ꓖꓶ ꓢꓴ꓾ ꓥꓪ ꓔꓯ ꓠꓲꓹ ꓠꓵ ꓢꓴ ꓥꓳ ꓐꓯˍ ꓟ ꓙꓵꓻ ꓕꓶꓻ ꓔ ꓢꓲ ꓠꓲ ꓧꓶꓸ ꓕꓯ ꓬꓰˍ ꓟ ꓚꓱꓹ ꓐꓲꓽ ꓗꓪ ꓡꓰ ꓟꓽ ꓫꓱꓽ꓿ ꓡ ꓞꓳ ꓫꓵꓼ ꓙ ꓖꓴ ꓗꓪ ꓢꓲ ꓒꓽ ꓠꓲ ꓟꓸ ꓔ ꓟ ꓙ ꓖꓴ ꓗꓪ ꓕꓶꓻ ꓕꓶꓻ ꓫꓱꓽ ꓔꓬ ꓟ ꓬꓲ ꓑꓲꓽ ꓬꓲ ꓘꓴ ꓫꓱꓽ ꓔꓬ ꓟ ꓠꓬ ꓒꓳ-ꓡꓳ ꓥ꓿ ꓖꓳ ꓡꓱ ꓥ ꓟꓲ ꓠꓲꓽ ꓖꓼ ꓒ ꓞꓳ ꓑ ꓤ ꓫꓵꓽ ꓣꓳ ꓟ ꓠꓬ ꓬꓲ ꓦ ꓔꓯ ꓣꓱꓽ ꓔꓬ ꓢꓴ ꓒꓳ-ꓡꓳ ꓡꓰ ꓬꓰ-ꓢꓴ ꓟꓲ ꓑꓶꓸ ꓓꓴ ꓐꓯˍ ꓟ ꓒꓲ-ꓕꓱ ꓐꓴ ꓠꓲ ꓬꓰ-ꓢꓴ ꓟꓲ ꓑꓶꓸ ꓓꓴ ꓠꓲꓽ ꓖꓼˍ ꓟ ꓕꓱ ꓕꓲ ꓫꓵꓽ ꓟ ꓠꓲꓽ ꓠꓴ ꓓꓳ ꓡꓯ꓿ ꓒꓳ-ꓡꓳ ꓐꓯˍ ꓟ ꓠꓽ-ꓢ-ꓡꓱ ꓢꓴ ꓬꓰ-ꓢꓴ ꓟꓲ ꓗꓪ ꓐꓰ ꓠꓲꓽ ꓓꓳ ꓡꓯ ꓐꓰ ꓖꓼ ꓩꓴ ꓡ ꓕꓯ ꓠꓲꓽ ꓟꓽ ꓓꓳ ꓡꓳ꓿ ꓒꓳ-ꓡꓳ ꓔꓯ ꓥꓪ ꓢꓷꓸˍ ꓡꓳ꓿ ꓬꓰ-ꓢꓴ ꓔꓯ ꓥꓪ ꓢꓷꓸˍ ꓡꓳ꓿ ꓠꓴ ꓪꓽ ꓔꓯˍ ꓟꓲ ꓥꓪ ꓢꓷꓸˍ ꓡꓳ꓿ ꓠꓴ ꓪꓽ ꓡꓲ ꓔꓳꓸ ꓫꓵꓽ ꓥ ꓐꓯ ꓢꓲ ꓠꓲ ꓠꓲꓽ ꓟ ꓓꓶꓽ ꓠꓹ ꓟ ꓔꓴ ꓡ ꓢꓲ ꓠꓲ ꓠꓲꓽ ꓕꓲ ꓣꓳˍ ꓟ ꓠꓲ ꓞꓳ ꓑ ꓤ ꓫꓵꓽ ꓣꓳ ꓟ ꓐꓴ ꓞꓶꓽ ꓙꓵꓽ ꓚꓵꓹ ꓧꓽ ꓖꓶ ꓖꓴ ꓠꓻ ꓓꓴˍ ꓓꓰꓽ ꓓꓳ ꓡꓰꓳ ꓕꓱ ꓡꓱ ꓒꓬꓱꓼ ꓡꓺꓳ꓿ ꓕꓱ ꓟ ꓠꓬ ꓫꓵꓽ ꓥ ꓡ꓿ ꓬꓲ ꓑꓲꓹ ꓟꓽ ꓥ ꓟ ꓬꓲ ꓦ ꓟ ꓔꓯ ꓬꓲ ꓦ ꓥꓳꓽ ꓤ ꓬꓲ ꓟꓬꓱꓽˍ ꓡꓰ ꓟꓯꓻ ꓔꓬ ꓟ ꓡ ꓞꓳ ꓐꓴ ꓠꓽ ꓠꓲꓽˍ ꓟꓲ ꓠꓴ ꓔꓯ ꓟꓽ ꓙꓳ ꓡ꓿ ꓬꓲ ꓘꓴꓸ ꓟꓽ ꓥ꓾ ꓬꓲ ꓑꓲꓹ ꓟꓽ ꓥ꓾ ꓬꓲ ꓚꓵ ꓟꓽ ꓥ ꓟ ꓑꓶꓸ ꓓꓴ ꓟꓲꓽ ꓦꓲ ꓕꓯꓽ ꓢꓲ ꓗꓪ ꓑꓶꓸ ꓛꓲꓽ ꓤ ꓡꓰ ꓐꓰ ꓮ ꓔꓬ ꓟ ꓑꓶꓸ ꓓꓴ ꓮꓸ ꓫꓵˍ ꓟꓲ ꓙꓲ ꓖꓴ ꓟꓽ ꓙꓳ꓿ ꓠꓻ ꓓꓴ ꓓꓳ ꓡꓰ ꓖꓴ ꓐꓰ ꓣꓳ ꓢꓷꓸ ꓪ ꓓꓻ ꓥ꓿ ꓟ-ꓕꓲ 7 ꓕꓱ 21 ꓝꓲꓸ ꓗꓪ ꓥꓪ ꓔꓯ ꓢꓲ ꓒꓽꓳ ꓢꓲ ꓒꓽꓳ ꓘꓴ ꓢꓴ ꓮꓽ ꓙꓵ ꓪꓴ-ꓢ ꓗꓴꓷꓼ ꓗꓪ ꓟꓽ ꓓꓵ ꓡꓰ꓿ ꓐꓹ ꓐ ꓠꓲꓹ ꓡꓶꓽ ꓛꓳ ꓢꓴˍ ꓡꓰ ꓓꓵꓽ ꓡꓰˍ ꓥ ꓙꓳ꓿ ꓢꓲ ꓒꓽꓳ ꓢꓲ ꓒꓽꓳ ꓐꓰ ꓟꓲꓽ ꓦꓲ ꓟꓷꓽ ꓠꓷꓹ ꓚꓬꓽ ꓟꓶ ꓬꓲˍ ꓡꓰ ꓮ ꓠꓬ ꓕꓱ ꓗꓪ ꓥ ꓟꓲ ꓬꓰ ꓓꓳ ꓡ ꓟ ꓛꓳ ꓓꓳ ꓡ ꓟ ꓡꓯꓼ ꓕꓲ ꓟꓽ ꓙꓳ ꓔ ꓑꓳꓸ ꓠꓬ ꓟꓲꓽ ꓦꓲ ꓥꓳ꓿ ꓟꓷꓽ ꓠꓷꓹ ꓮ ꓠꓬ ꓕꓱˍ ꓟꓲ ꓟꓲꓽ ꓦꓲ ꓪꓴꓸ ꓡꓰ ꓥ ꓟꓲ ꓬꓰ ꓓꓳ ꓡ ꓟ ꓙꓳˍ ꓕꓯ ꓠꓬ ꓬꓲ ꓘꓴꓸ ꓟ ꓥꓳ꓾ ꓬꓲ ꓑꓲꓽ ꓟ ꓥꓳ꓿ ꓠꓲꓹ ꓟ ꓡꓶꓸ ꓓꓳ ꓡ ꓟ ꓙꓳˍ ꓕꓯ ꓢꓲˍ ꓡꓰ ꓪꓴ-ꓢ ꓤ ꓠꓱ ꓒꓬꓱꓼ ꓡ ꓓꓻˍ ꓥ꓿ ꓬꓲ ꓟꓬꓽ ꓡꓰ ꓟꓯꓻ ꓢꓴ ꓠꓬ ꓮꓸ ꓫꓵˍ ꓟꓲ ꓙꓲ ꓖꓴ ꓟꓽ ꓙꓳ꓿ ꓟꓲꓽ ꓦꓲ ꓫꓵˍ ꓓꓰꓽ ꓫꓵꓸ ꓔ ꓟ ꓥ ꓪ꓿ ꓬꓳ-ꓦ 12 ꓕꓱ 6 ꓝꓲꓸ ꓗꓪ ꓬꓴ-ꓓ ꓠꓬ ꓟꓲꓽ ꓦꓲ ꓫꓵꓸ ꓫꓵˍ ꓡꓳ꓿ ꓮꓸ ꓫꓵ ꓫꓵˍ 12 ꓕꓱ 6 ꓝꓲꓸ ꓗꓪ ꓡꓳꓸ ꓠꓬ ꓕꓯ ꓬꓴ-ꓓ ꓠꓬ ꓘꓴꓽ ꓫꓱꓹ ꓕꓱ ꓟ ꓠꓽ ꓩꓴ ꓟꓽ ꓓ꓾ ꓚꓲ ꓛꓬ ꓠꓲꓹ ꓡꓶꓽ ꓕꓱ ꓟ ꓡꓳ ꓩꓴ ꓟꓽ ꓓ꓾ ꓚꓲ ꓛꓬ ꓠꓲꓹ ꓡꓶꓽ ꓕꓱ ꓟ ꓕꓯꓼ ꓔꓶꓸ ꓗꓷ ꓟ ꓠꓲꓹ ꓟꓽ ꓫꓵ꓿ ꓬꓰ-ꓢꓴ ꓠꓲꓹ ꓡꓶꓽ ꓔꓯ ꓧꓪ ꓠꓲꓹ ꓟꓽ ꓫꓵ꓿ ꓖꓳ ꓡꓱ ꓥ ꓟ ꓑꓶꓸ ꓓꓴ ꓬꓲ ꓠꓯꓸꓼ ꓗꓪ ꓮꓸ ꓔꓲꓸ ꓘꓴꓽ ꓚꓳ ꓡꓰˍ ꓟ ꓠꓽ ꓩꓴ ꓟꓽ ꓓ ꓟ ꓑꓶꓸ ꓓꓴ ꓗꓸ ꓠꓯꓸ ꓬꓴ-ꓓ ꓠꓬ ꓬꓲ ꓚꓲ ꓛꓬ ꓬꓲ ꓘꓶꓽ ꓛꓲ ꓫꓵꓽ ꓠ ꓗꓷ ꓡꓰꓳ ꓐꓰ ꓟ-ꓕꓲ 27 ꓕꓱ 5 ꓝꓲꓸ ꓗꓪ ꓐꓳ ꓔ ꓡꓳ꓿ ꓠꓬꓲꓸ ꓟꓲ ꓣꓳꓽ ꓥ ꓟꓲ ꓣꓳꓽ ꓫꓱꓹ ꓟ ꓙꓳˍ ꓕ ꓑꓳꓸ ꓠꓬ ꓣꓳꓽ ꓫꓱꓹ ꓢꓯꓸ ꓔꓬ ꓕꓽ ꓬꓰ-ꓢꓴ ꓫꓱꓹ ꓟ ꓓꓵꓽ ꓡ ꓟꓽ ꓠ꓿ ꓣꓳꓽ ꓫꓱꓹ ꓟ ꓙꓳˍ ꓕꓯ ꓟꓲꓽ ꓦꓲ ꓬꓰ-ꓢꓴ ꓠꓴ ꓔꓯ ꓗꓸ ꓠꓯꓸ ꓛꓳˍ ꓥꓳ꓾ ꓠꓴ ꓔꓯ ꓡꓰ ꓦ ꓡꓱˍ ꓥꓳ꓾ ꓠꓴ ꓮ ꓡꓲ ꓐꓯ ꓠꓬ ꓖꓳ ꓡꓱ ꓠ ꓠꓹ ꓥꓳ꓾ ꓣꓳꓽ ꓟꓷꓽ ꓠꓷꓹ ꓕꓱ ꓡꓱ ꓐꓯ ꓦ ꓠꓯ ꓖꓳ ꓓꓱ ꓔꓲꓹ ꓕꓲ ꓠꓬꓲ ꓟ ꓮ ꓡꓲ ꓥ ꓟꓲ ꓢꓲ ꓒꓽ ꓠꓴ ꓗꓸ ꓠꓯꓸ ꓕꓲ ꓛꓳˍ ꓥꓳ꓾ ꓠꓴ ꓔꓯ ꓕꓲ ꓪꓴꓸ ꓓꓵ ꓕꓵꓼˍ ꓥꓳ꓾ ꓠꓴ ꓔꓯ ꓕꓲ ꓣꓱꓽ ꓙˍ ꓥꓳ꓾ ꓠꓴ ꓮ ꓡꓲ ꓐꓯ ꓠꓬ ꓖꓳ ꓡꓱ ꓬꓰˍ ꓥꓳ ꓐꓰ ꓐꓯ ꓦꓳ꓿ ꓖꓳ ꓡꓱ ꓥ ꓟꓲ ꓫꓱꓹ ꓡꓶꓸ ꓟꓽ ꓓ ꓬꓴ-ꓓ ꓡꓰ ꓐꓰ ꓣꓳ ꓫꓱꓹ ꓟꓽ ꓡꓶꓸ ꓕꓽ ꓟꓲꓽ ꓦꓲ ꓗ ꓡꓰ ꓪ꓿ ꓣꓳ ꓘꓶꓽ ꓕꓱ ꓦ ꓓꓴ ꓟ ꓠꓬ ꓟꓲꓽ ꓦꓲ ꓥ ꓡꓳ꓿ ꓖꓳ ꓡꓱ ꓥ ꓟꓲ ꓬꓰ ꓓꓳ ꓡ ꓟ ꓡꓶꓸ ꓓꓳ ꓡ ꓟ ꓟꓽ ꓙꓳˍ ꓟ ꓑꓶꓸ ꓓꓴ ꓬꓴ-ꓓ ꓥ ꓟꓲ ꓕꓳ ꓥꓳꓽ ꓕꓳ ꓘꓶꓻ ꓶꓼ ꓫ ꓟꓶ ꓡꓰ ꓪ ꓐꓰ ꓢꓷ ꓪ ꓓꓻ ꓥ꓿ ꓮꓽ ꓠꓱ ꓗꓪ ꓟ ꓡ ꓞꓳ ཙꓲ ꓓꓴ 5 ꓕꓱ ꓠꓯꓸꓼ ꓗꓪ ꓮ-ꓠ-ꓠꓲ-ꓬ ꓐꓰ ꓢ-ꓒꓲ-ꓡ ꓡꓲ ꓕꓱ ꓟ ꓬꓲ ꓟꓶꓽ ꓗꓪ ꓠꓬ ꓢ-ꓑꓴ-ꓣ ꓟꓵꓽ ꓗꓪ ꓔꓬ ꓟ ꓐ-ꓠ-ꓐ ꓐꓯˍ ꓟ ꓕꓲ ꓣꓳ ꓙꓳ ꓐꓷ꓿ ꓖꓳ ꓟ ꓠꓬ ꓬꓲ ꓦ ꓟꓲ ꓕꓲ ꓛꓬ ꓙꓳˍ ꓟ ꓪꓴꓽ ꓪꓴ ꓢꓲ ꓬꓲ ꓒꓵꓽ ꓟ ꓙꓵꓽ ཙꓲ ꓓꓴ ꓐꓴ ꓟꓲꓽ ꓙꓬ ꓗꓪ ꓔꓯꓹ ꓔꓲ ꓡ ꓪ ꓙꓳ꓿ ꓳꓸ ꓟ ꓔꓯ ꓟꓳꓻ ꓟ ꓑꓶꓸ ꓓꓴ ꓮ-ꓠ-ꓠꓲ-ꓬ ꓐꓰ ꓢ-ꓒꓲ-ꓡ ꓥ ꓟꓲ ꓥ ꓠꓴꓽ ꓖꓶ ꓦ ꓟꓲ ꓕꓲ ꓛꓬ ꓙꓳˍ ꓥ꓾ ꓥ ꓠꓴꓽ ꓖꓶ ꓪꓴꓽ ꓢꓲ ꓠꓲ ꓪꓴ-ꓢ ꓦꓲ ꓗꓪ ꓙꓵꓽ ꓔꓯꓹ ꓔꓲ ꓡ ꓥꓳ꓾ ཙꓲ ꓓꓴ ꓐꓴ ꓟꓲꓽ ꓙꓬ ꓗꓪ ꓔꓯꓹ ꓡ ꓥꓳ ꓐꓰ ꓐꓯ ꓗꓷꓳ ꓙꓳ꓿ ꓐꓯ ꓗꓷ ꓟ ꓐꓰ ꓕꓲ ꓡꓰ ꓚꓵ ꓚꓵ ꓪꓴꓽ ꓗꓷ ꓕꓯ ꓮ ꓡꓲ ꓔ ꓬꓲ ꓒꓵꓽ ꓟ ꓕꓲ ꓐꓱ ꓟ ꓛꓬꓻ ꓢꓲ ꓕꓲ ꓐꓱ ꓟ ꓟꓸ ꓒ ꓚ ꓔꓯꓹ ꓟꓸ ꓒꓽꓳ ꓒꓲ-ꓕꓱꓳ ꓥ ꓠꓴ ꓦ ꓟꓲ ꓪꓴꓽ ꓟꓶ ꓟ ꓕꓲ ꓡꓯꓼ ꓥꓳ ꓬꓲ ꓒꓵꓽ ꓟ ꓮꓽ ꓙꓵ ꓕꓲ ꓡꓯꓼ ꓡꓰ ꓥꓳ ꓐꓰ ꓐꓯꓳ꓿ ꓮ ꓕꓯ ꓒꓲ-ꓕꓱ ꓠꓯꓸꓼ ꓗꓪ ꓠꓬ ꓪꓴ-ꓢ ꓦ ꓡꓰ ꓟꓳꓸ ꓖꓶ ꓢꓲ ꓠꓲ ꓕꓱ ꓟ ꓠꓯ ꓗꓶꓸ ꓡ ꓥ ꓠꓬꓲꓸ ꓟꓲ ꓠꓽ ꓠꓲ ꓐꓯ ꓪ꓿ ꓖꓯ ꓦ ꓟꓲ ꓟꓽ ꓪꓴꓽ ꓕꓽ ꓖꓶ ꓠꓴ ꓔꓯ ꓟ ꓥꓳ꓿ ꓪꓴꓽ ꓦꓬꓼ ꓕꓽ ꓖꓶ ꓬꓲ ꓒꓵꓽ ꓖꓶ ꓠꓴ ꓔꓯ ꓟ ꓥꓳ ꓡꓰ ꓕꓲ ꓡꓲ ꓗꓶꓸ ꓛꓲ ꓟꓸ ꓒꓳꓹ ꓕꓲ ꓐꓶꓽ ꓓꓰꓽ ꓔꓯꓹ ꓡ ꓐꓯ ꓐꓯ ꓡꓰ ꓟꓽ ꓫꓵ ꓡꓰ ꓟꓽ ꓢꓷ꓿ ꓬꓲ ꓪꓽ ꓠꓬ ꓮꓽ ꓙꓵ ꓔꓲ ꓪꓵꓼ ꓥꓳ ꓗꓶꓸ ꓥꓳ ꓐꓯ ꓓꓴ ꓟ ꓐꓯ ꓞꓷꓹ ꓦ ꓟ ꓑꓶꓸ ꓓꓴ ꓕꓲ ꓐꓶꓽ ꓗ ꓡ ꓕꓯ ꓞꓳ ꓗꓶꓸ ꓒꓬꓱꓼ ꓡꓳ꓿ ꓗꓶꓸ ꓟ ꓑꓶꓸ ꓓꓴ ꓒꓲ-ꓕꓱ ꓛꓲ ꓒꓯꓹ ꓟꓲꓽ ꓙꓬ ꓗꓪ ꓠꓬꓲꓽ ꓣꓳ ꓡꓱꓸꓼ ꓠ ꓡꓰ ꓢ ꓙꓵꓻ ꓓꓰꓽ ꓗꓷ ꓞꓹ ꓢꓲ ꓠꓲ ꓢꓯꓼ ꓟꓬ ꓖꓳ ꓗꓪ ꓖꓴ ꓡꓰ ꓪ ꓐꓯˍ ꓟ ꓣꓳ ꓢꓷꓸˍ ꓥ꓿ ꓕꓱ ꓟ ꓠꓬ ꓫꓵꓽ ꓥ ꓡ ꓘꓶꓽ ꓫꓵꓽ ꓔꓯ ꓒꓳꓹˍ ꓟ ꓙ ꓟꓳ ꓘꓶꓽ ꓔꓯ ꓒꓳꓹˍ ꓟ ꓙ ꓟꓳ ꓔ ꓟ ꓔꓯ ꓒꓳꓹˍ ꓟ ꓠꓬ ꓕꓳ ꓥꓳꓽ ꓶꓼ ꓟꓶ ꓡꓰˍ ꓥꓳ꓾ ꓫꓸ ꓙꓵˍ ꓟ ꓶꓼ ꓟꓶ ꓡꓰˍ ꓥꓳ ꓐꓰ ꓢꓷꓸ ꓪ ꓓꓻˍ ꓡꓳ꓿ ꓥ ꓪꓴꓸ ꓟ ꓡꓰ ꓐꓰ ꓠꓬꓲꓸ ꓟꓲ ꓣꓳ ꓦ ꓡꓱ ꓢꓴ ꓐꓴ ꓥ ꓟꓲ ꓙ ꓟꓳ ꓘꓶꓽ ꓘꓶꓽ ꓫꓵꓽ ꓪꓵꓼ ꓔ ꓟ ꓕꓱ ꓟ ꓠꓬ ꓮꓸ ꓫꓵ ꓥ ꓡ꓿ ꓕꓲ ꓗꓳ ꓓꓱ ꓔꓬ ꓕꓲ ꓠꓬꓲ ꓟ ꓗꓪ ꓠꓬꓲꓸ ꓟꓲ ꓗꓪ ꓚꓳꓸ ꓠꓬ ꓬꓰ-ꓢꓴ ꓔꓯ ꓡꓰ ꓦ ꓡꓱˍ ꓥꓳ꓿ ꓬꓰ-ꓢꓴ ꓠꓬ ꓥꓪ ꓚꓬꓴ ꓢꓲ ꓒꓽ ꓥꓳ꓿ ꓪꓴ-ꓢ ꓔꓯ ꓓꓰꓽ ꓓꓽ ꓪꓴꓸ ꓚꓬꓹ ꓥꓳ꓿ ꓪꓴ-ꓢ ꓠꓲꓹ ꓡꓶꓽ ꓠꓯꓸꓼ ꓗꓪ ꓓꓰꓽ ꓢꓯꓸ ꓔꓬ ꓥꓳ꓿ ꓪꓴ-ꓢ ꓤ ꓠꓱ ꓡꓰ ꓬꓰˍ ꓥꓳ꓿ ꓕꓱ ꓡꓱ ꓐꓯ ꓕꓯꓽ ꓢꓲ ꓟꓸ ꓒ ꓐꓴ ꓠꓯ ꓥ ꓟꓲ ꓗꓳ ꓓꓱ ꓔꓲꓹ ꓖꓶ ꓡ ꓓꓴ ꓟ ꓥ ꓪ꓿ ꓳꓸ ꓟ ꓠꓬ ꓣꓳ ꓐꓯ ꓞꓷꓹ ꓔ ꓟ ꓪꓴ-ꓢ ꓟꓲꓽ ꓙꓬ ꓗꓪ ꓮ-ꓠ-ꓠꓲ-ꓬ ꓐꓰ ꓢ-ꓒꓲ-ꓡ ꓡꓰ ꓐꓰ ꓪꓵꓼ ꓔ ꓟ ꓥ ꓡꓳ꓿ ꓝꓮꓲ ꓕꓲ ꓫꓵꓽ ꓪꓵꓼ ꓔ ꓟ ꓥꓳ ꓐꓯ ꓥꓳ ꓐꓯ ꓠꓬ ꓦ ꓡꓱ ꓢꓴ ꓐꓴ ꓠꓬ ꓡꓯꓼ ꓒꓯꓹ ꓝꓸ ꓔ ꓕꓽ ꓮ ꓡꓲ ꓥ ꓟꓲ ꓫꓵꓻ ꓕꓲ ꓠꓬꓲ ꓗꓪ ꓛꓲ ꓠꓴ ꓔꓯ ꓥ ꓟꓽ ꓧꓹ ꓗꓷ ꓤ ꓖꓴ ꓤ ꓟꓶ ꓪꓵꓼ ꓔ ꓟ ꓙꓱꓽ ꓞꓰꓻ ꓔ ꓟ ꓐꓯ ꓞꓷꓹ ꓔ ꓟ ꓮ ꓡꓲ ꓗꓷ ꓡꓰ ꓫꓸ ꓡꓲ ꓫꓸ ꓢ ꓡꓲ ꓢ ꓕꓲ ꓤꓶ ꓡꓱꓸꓼ ꓑ ꓟꓳꓽ ꓑ ꓫꓵ ꓠꓲꓹ ꓠꓵ ꓡꓯꓽ ꓘꓳ ꓓꓴ ꓥꓳ ꓐꓰ ꓪꓵꓼ ꓔ ꓢꓲ ꓠꓲ ꓟꓸ ꓒ ꓠꓲ ꓖꓶ ꓡꓯꓼ ꓒꓯꓹ ꓝꓸ ꓪ ꓡ ꓓꓴ ꓟ ꓥꓳ꓿ ꓦ ꓡꓱ ꓢꓴ ꓐꓴ ꓪꓵꓼ ꓔ ꓟ ꓠꓬꓲꓽ ꓔꓳꓸ ꓙꓳ ꓗꓳ ꓓꓱ ꓔꓲꓹ ꓕꓯ ꓕꓲ ꓔꓳꓸ ꓡꓯꓼ ꓒꓯꓹ ꓝꓸ ꓕꓯ ꓕꓲ ꓔꓳꓸ ꓕꓱ ꓟ ꓔꓯ ꓑ ꓒꓳꓹ ꓥꓳ ꓐꓯ ꓥꓳ ꓐꓯ ꓠꓽ ꓠꓲ ꓮ-ꓠ-ꓠꓲ-ꓬ ꓐꓰ ꓢ-ꓒꓲ-ꓡ ꓡꓰ ꓐꓰ ꓫꓸ ꓙꓵ ꓟꓶ ꓙꓵ ꓟ ꓶꓼ ꓟꓶ ꓡꓰˍ ꓥꓳ ꓐꓰ ꓕꓽ ꓟꓲ ꓡꓰ ꓝꓲ꓿ ꓖꓳ ꓡꓱ ꓐꓯ ꓞꓷꓹ ꓔ ꓟ ꓔꓯ ꓠꓽ ꓩꓴ ꓐꓯ ꓞꓷꓹ ꓔ ꓟ ꓡꓰ ꓐꓰ ꓟꓽ ꓬꓰˍ ꓥꓳ ꓐꓯ ꓠꓬ ꓟꓲ ꓦꓲ ꓐꓯˍ ꓟ ꓠꓬ ꓟꓲꓽ ꓦꓲ ꓒꓬꓱꓼ ꓡꓳ꓿ ꓐꓯ ꓞꓷꓹ ꓔ ꓪ ꓡꓰ ꓬꓰˍ ꓥꓳ ꓐꓯ ꓠꓬ ꓬꓲ ꓑꓲꓹ ꓒꓬꓱꓼ ꓡꓳ ꓟ ꓥ꓿ ꓡꓯꓼ ꓕꓲ ꓬꓰ ꓓꓳ ꓡ ꓟ ꓗꓪ ꓐꓰ ꓢꓲˍ ꓡꓰ ꓟꓲꓽ ꓦꓲ ꓟꓽ ꓗꓷ ꓡꓰ ꓬꓲ ꓑꓲꓹ ꓒꓬꓱꓼ ꓡ ꓟ ꓥꓳ꓿ ꓝꓮꓲ ꓐꓴˍ ꓟ ꓠꓲꓹ ꓟ ꓟ-ꓕꓲ 25 ꓕꓱ 2 ꓝꓲ ꓗꓪ ꓟꓯꓸ ꓡꓯꓸ ꓟ 10 ꓣꓳ ꓟꓸ ꓟꓲ ꓤ ꓟꓶ ꓡꓯꓸ 10 ꓣꓳ ꓟꓸ ꓟꓲ ꓗꓪ ꓐꓴˍ ꓟ ꓥꓪꓽ ꓣꓳ ꓟꓽ ꓐꓴˍ ꓟ ꓥꓪꓽ ꓣꓳ ꓕꓲˍ ꓟ ꓥꓪꓽ ꓣꓳ ꓕꓱ ꓡꓱ ꓔ ꓐꓷ꓿ ꓟꓯꓸ ꓡꓯꓸ ꓟ ꓕꓱ ꓟ ꓠꓬ ꓟꓯꓸ ꓡꓯꓸ ꓒ ꓠꓲꓹ ꓒꓴ ꓡꓰ ꓠꓹ ꓟ ꓐꓱ ꓟꓯꓸ ꓡꓯꓸ ꓒ ꓔꓯ ꓠꓲꓹ ꓒꓴ ꓔ ꓟ ꓥ ꓖꓶ ꓠꓲꓹ ꓒꓴˍ ꓥꓳ꓾ ꓥ ꓖꓶ ꓠꓲꓹ ꓒꓴˍ ꓥꓳ ꓐꓯ ꓢꓴ ꓕꓲ ꓜꓴꓻ ꓟ ꓥꓳ꓿ ꓖꓳ ꓡꓱ ꓥ ꓟꓲ ꓕꓲˍ ꓟ ꓟꓯꓸ ꓡꓯꓸ ꓟ ꓠꓬ ꓟꓯꓸ ꓡꓯꓸ ꓒ ꓗꓹ ꓟꓽ ꓛꓵꓽ ꓫꓵꓽ ꓬꓲ ꓟꓽ ꓬꓰ꓿ ꓟꓯꓸ ꓡꓯꓸ ꓒ ꓔꓯ ꓠꓲꓹ ꓟ ꓢ ꓡꓰ ꓝꓲ ꓠꓹ ꓟ ꓐꓲ ꓫꓬꓹ ꓗꓴˍ ꓟ ꓢꓲꓽ ꓢꓲꓽ ꓫꓬ ꓫꓬ ꓔꓬ ꓗꓴˍ ꓟ ꓙꓽ ꓖꓶ ꓗꓴˍ ꓟ ꓧꓪꓸ ꓛꓲꓽ ꓗꓴˍ ꓟ ꓠꓬ ꓟꓲꓽ ꓦꓲ ꓟꓽ ꓥ꓾ ꓬꓲ ꓚꓵ ꓟꓽ ꓥꓳ꓿ ꓖꓳ ꓡꓱ ꓥ ꓟꓲ ꓟꓯꓸ ꓡꓯꓸ ꓒ ꓔꓯ ꓥꓪ ꓖꓶ ꓦ ꓡꓱˍ ꓥꓳ꓾ ꓥꓪ ꓖꓶ ꓪꓴ-ꓢ ꓤ ꓠꓱ ꓬꓰˍ ꓥꓳ ꓐꓯ ꓠꓬꓹ ꓢꓴ ꓠꓲꓹ ꓟ ꓘꓴꓽ ꓗꓪ ꓡꓶꓸ ꓓꓳ ꓡ ꓟ ꓟꓽ ꓙꓳ꓾ ꓒꓳꓹ ꓓꓳ ꓡ ꓟ ꓟꓽ ꓙꓳˍ ꓕꓽ ꓠꓽ ꓠꓲ ꓟꓲꓽ ꓦꓲ ꓫꓵꓸ ꓗꓷ ꓪ꓿ ꓖꓳ ꓡꓱ ꓠꓬꓲ ꓐꓴˍ ꓟ ꓥꓪꓽ ꓣꓳ ꓠꓬ ꓗꓸ ꓠꓯꓸ ꓢꓲ ꓞꓰꓻ ꓡꓰꓳ꓿ ꓬꓲ ꓪꓽ ꓔꓯ ꓖꓪ ꓠꓴ ꓔꓯ ꓮ ꓕꓯꓹ ꓟꓽ ꓢꓷꓸ ꓥꓪ ꓔꓯ ꓐꓰ ꓧꓹ ꓙꓰ ꓐꓯ ꓠꓲ ꓟꓯꓸ ꓡꓯꓸ ꓒ ꓠꓲ ꓕꓱ ꓡꓱ ꓐꓯ ꓩꓴ ꓡ ꓟꓽ ꓥ ꓡ꓿ ꓖꓳ ꓡꓱ ꓥ ꓟ ꓑꓶꓸ ꓓꓴ ꓣꓳ ꓠꓬ ꓬꓰ ꓠ ꓔ ꓟ ꓟꓲꓽ ꓑꓶꓸ ꓔꓯ ꓠꓬ ꓟꓽ ꓐꓴ ꓐꓴ ꓬꓰ ꓠ ꓔ꓾ ꓧꓪꓸ ꓛꓲꓽ ꓠ ꓔ ꓟ ꓔꓯ ꓠꓬ ꓟꓽ ꓐꓴ ꓐꓴ ꓧꓪꓸ ꓛꓲꓽ ꓠ ꓔ꓿ ꓥ ꓡꓯꓼ ꓠꓽ ꓐꓯ ꓦ ꓢꓲ ꓠꓲ ꓬꓰ ꓓꓳ ꓡ ꓟ ꓟꓽ ꓙꓳˍ ꓕꓯ ꓟꓲꓽ ꓦꓲ ꓒꓬꓱꓼ ꓡꓳ꓿ ꓖꓳ ꓠꓬꓲ ꓕꓳ ꓥꓳꓽ ꓕꓳ ꓘꓶꓻ ꓠꓯ ꓞꓲꓹ ꓠꓯ ꓕꓳꓽ ꓟ ꓗꓪ ꓥꓳ ꓠꓬꓲ ꓢꓲꓽ ꓛꓲ ꓠꓬꓲ ꓗꓷ ꓡꓰˍ ꓟ ꓥ ꓪ꓿ ꓖꓳ ꓟ ꓡꓰ ꓟꓽ ꓞꓲ ꓟ-ꓕꓲ 6 ꓕꓱ 14 ꓝꓲꓸ 15 ꓝꓲꓸ ꓗꓪ ꓡꓳꓸ ꓠꓬ ꓕꓯ ꓟꓲ ꓠꓯ ꓗꓪ ꓠꓴ ꓬꓲꓼ ꓠꓴ ꓠꓬꓲ ꓔꓯ ꓟꓽ ꓖꓼ ꓖꓶˍ ꓠꓬ ꓟꓴꓽ ꓗꓪ ꓗꓪ ꓔꓬ ꓟ ꓥꓪ ꓐꓹ ꓐ ꓟꓲ ꓠꓴ ꓪꓽ ꓛꓬꓻ ꓗꓷ ꓟ ꓟꓽ ꓖꓼ ꓖꓶ ꓡ ꓐꓯ꓿ ꓠꓬꓲꓸ ꓟꓲ ꓦ ꓡꓱ ꓢꓴ ꓗꓳꓸ ꓡꓳ ꓗꓪ ꓠꓲꓹ ꓟ ꓠꓯꓸꓼ ꓗꓪ ꓗꓶ ꓔꓬ ꓟ ꓫꓵꓻ ꓕꓲ ꓠꓬꓲ ꓗꓪ ꓗꓶ ꓔꓬ ꓟ ꓟꓽ ꓖꓼ ꓖꓶˍ ꓟ ꓠꓲꓹ ꓟ ꓟꓽ ꓢ ꓟ ꓛꓳꓽ ꓒꓯꓹ ꓔꓯ ꓖꓼ ꓖꓶ ꓠꓲꓹ ꓟꓽ ꓫꓵˍ ꓟ ꓮꓽ ꓟꓬꓹ ꓙꓳ꓿ ꓕꓱ ꓣꓳ ꓠꓬ ꓟꓲꓽ ꓦꓲ ꓫꓵꓸ ꓫꓵˍ ꓟ ꓡ ꓞꓳ ꓥ ꓡꓳ꓿ ꓢꓲ ꓒꓽ ꓠꓲꓹ ꓠꓽ ꓣꓳ ꓔꓯ ꓠꓽ ꓥꓪ ꓠꓴ ꓪꓽ ꓔꓯ ꓖꓼ ꓖꓶˍ ꓟ ꓡꓰ ꓐꓰ ꓠꓴ ꓪꓽ ꓟꓲ ꓕꓲ ꓣꓳ ꓛꓳꓽ ꓕꓲ ꓣꓳ ꓖꓼ ꓖꓶ ꓡꓯꓽ ꓘꓳ ꓐꓰ ꓟꓸ ꓦꓳ꓿ ꓖꓳ ꓡꓱ ꓥ ꓟꓲ ꓖꓳ ꓟ ꓔꓯ ꓮꓽ ꓟꓽ ꓛꓳ ꓠꓬ ꓠꓲꓹ ꓟ ꓗꓷ ꓠꓲꓹ ꓟ ꓗꓷ ꓮ ꓡꓲ ꓬꓲ ꓠꓬꓹ ꓕꓽ ꓠꓽ ꓠꓲ ꓶꓼ ꓟꓶ ꓚꓵ ꓫꓬꓹ ꓡ ꓢꓯꓼ ꓟꓬ ꓶꓼ ꓟꓶ ꓟꓽ ꓓ ꓕꓳ ꓥꓳ ꓕꓳ ꓘꓶꓽ ꓫꓸ ꓙꓵ ꓟꓶ ꓙꓲ ꓓꓴ ꓐꓯˍ ꓟ ꓠꓬ ꓛꓬꓼ ꓠꓴˍ ꓔꓳꓸ ꓶꓼ ꓟꓶˍ ꓟ ꓓꓰꓽ ꓥꓳ꓿ ꓐꓹ ꓐ ꓡꓰ ꓟꓽ ꓖꓼ ꓖꓶ ꓡ ꓕꓯ ꓮ ꓗꓪ ꓙꓰ ꓓꓴ ꓥ ꓡ꓿ ꓐꓹ ꓐ ꓡꓰ ꓖꓼ ꓖꓶ ꓡ ꓠꓬ ꓟꓴꓽ ꓗꓪ ꓙꓰ꓾ ꓟꓽ ꓖꓼ ꓖꓶ ꓡ ꓠꓬ ꓛꓬꓼ ꓠꓴˍ ꓙꓰ ꓕꓱ ꓡꓱ ꓔꓲ ꓥ ꓪ꓿ ꓖꓳ ꓡꓱ ꓥ ꓟ ꓑꓶꓸ ꓓꓴ ꓟꓷꓽ ꓠꓷꓹ ꓠꓽ ꓮ ꓠꓬ ꓕꓱ ꓗꓴꓸ ꓥ ꓟꓲ ꓬꓰ ꓓꓳ ꓡ ꓟ ꓓꓰꓽ ꓒꓵꓽˍ ꓡꓳ꓿ ꓠꓴ ꓫꓸ ꓪ ꓠꓬ ꓐꓯ ꓗꓴꓸ ꓥ ꓟꓲ ꓬꓰˍ ꓟ ꓟꓬꓽ ꓓꓰꓽ ꓒꓵꓽˍ ꓟ ꓔꓯ ꓕꓽ ꓟꓲ ꓡꓰ ꓝꓲ꓿ ꓝꓮꓲ ꓠꓬ ꓟ-ꓕꓲ 24 ꓕꓱ 49 51 ꓝꓲꓸ ꓗꓪ ꓟꓸ ꓟꓲ ꓚ ꓢꓴ ꓪꓴ-ꓢ ꓚꓳ ꓑꓸ ꓚꓳ ꓟ ꓕꓲ ꓜꓴꓻ ꓟ ꓔꓯ ꓐꓯ ꓡ ꓪ꓿ ꓪꓴ-ꓢ ꓚꓳ ꓑꓸ ꓚꓳ ꓟ ꓕꓲ ꓜꓴꓻ ꓟ ꓠꓬ ꓪꓴ-ꓢ ꓕꓳ ꓶ ꓗꓪ ꓠꓬ ꓚꓲ ꓛꓬ ꓔꓯ ꓠꓲꓹ ꓠꓴˍ ꓟ ꓡꓰ ꓐꓰ ꓛꓳꓽ ꓒꓯꓹ ꓔꓯ ꓠꓲꓹ ꓠꓴ ꓡꓯ ꓠ ꓔ ꓥ ꓐꓰ ꓟꓸ ꓦꓳ꓿ ꓖꓳ ꓡꓱ ꓥ ꓟꓲ ꓪꓴ-ꓢ ꓟꓲꓽ ꓬꓰ ꓢꓴ ꓠꓽ ꓟꓸ ꓟꓲ ꓪꓴꓸ ꓠꓬꓲ ꓐꓯ ꓔꓳꓹ ꓡꓯꓽ ꓘꓳˍ ꓟ ꓐꓯ ꓥ ꓡꓯꓽ ꓘꓳˍ ꓟ ꓠꓴ ꓐꓯˍ ꓟ ꓠꓴ ꓕꓲ ꓚꓱꓹ꓾ ꓥ ꓐꓯˍ ꓟ ꓥ ꓕꓲ ꓚꓱꓹ꓾ ꓟꓽ ꓧꓳꓹ ꓟꓽ ꓪꓽ ꓡꓯꓽ ꓘꓳ꓾ ꓠꓴ ꓔꓯ ꓥ ꓠꓲ ꓔꓳꓹ꓾ ꓥ ꓔꓯ ꓠꓴ ꓠꓲ ꓔꓳꓹ꓾ ꓕꓱ ꓡꓱ ꓢꓯꓼ ꓡꓯꓽ ꓘꓳˍ ꓟ ꓚꓳ ꓑꓸ ꓒꓬꓱꓼ ꓡ ꓕꓯ ꓠꓴ ꓮ ꓠꓬꓲ ꓟꓸ ꓗꓴꓸˍ ꓥ ꓟꓲ꓾ ꓮ ꓟꓬ ꓐꓯ ꓗꓴꓸˍ ꓥ ꓟꓲ ꓠꓴ ꓢꓯꓼ ꓡꓯꓽ ꓘꓳˍ ꓟ ꓑꓶꓸ ꓓꓴ ꓕꓳ ꓥꓳꓽ ꓶꓼ ꓟꓶ ꓡꓰˍ ꓥꓳ꓿ ꓠꓴ ꓔꓯ ꓥꓪ ꓔꓯ ꓪꓴ-ꓢ ꓡꓰ ꓟꓸ ꓔ ꓟ ꓠꓬ ꓠꓲꓹ ꓠꓵ ꓡꓯꓽ ꓘꓳ꓿ ꓥꓪ ꓠꓴ ꓪꓽ ꓔꓯ ꓠꓲꓹ ꓠꓵˍ ꓟ ꓡꓰ ꓐꓰ ꓕꓴ ꓪꓽ ꓬꓲ ꓫꓵꓽ ꓕꓲ ꓚꓱꓹ ꓠꓴ ꓪꓽ ꓔꓯ ꓖꓶˍ ꓠꓲ ꓐꓯ ꓕꓯ ꓥꓪ ꓠꓴ ꓪꓽ ꓔꓯ ꓠꓲꓹ ꓠꓵˍ ꓟ ꓡꓰ ꓐꓰ ꓠꓴ ꓪꓽ ꓟꓲ ꓕꓲ ꓣꓳ ꓛꓳ ꓕꓲ ꓣꓳ ꓠꓲꓹ ꓠꓵ ꓡꓯꓽ ꓘꓳ ꓐꓯꓳ꓿ ꓖꓳ ꓡꓱ ꓥ ꓟꓲ ꓢꓯꓼ ꓡꓯꓽ ꓘꓳ꓾ ꓢꓯꓼ ꓡꓯꓽ ꓘꓳ꓾ ꓑꓱꓹ ꓡꓯꓽ ꓘꓳ꓾ ꓑꓱꓹ ꓡꓯꓽ ꓘꓳ꓾ ꓟꓽ ꓕꓽ ꓡꓯꓽ ꓘꓳ꓾ ꓟꓽ ꓪꓽ ꓡꓯꓽ ꓘꓳˍ ꓕꓯ ꓟ-ꓕꓲ 24 ꓕꓱ 51 ꓝꓲꓸ ꓗꓪ ꓐꓯˍ ꓕꓯ ꓕꓱ ꓡꓱ ꓔ ꓟ ꓔꓯ ꓠꓬ ꓛꓲ ꓛꓲ ꓡꓯꓼ ꓛꓲ ꓢꓲ ꓠꓲ ꓠꓲꓽ ꓪ ꓔꓲˍ ꓐꓰ ꓬꓲ ꓝꓲ ꓓꓴ ꓐꓴ ꓐꓱ ꓶ ꓙꓽ ꓖꓶ ꓔ ꓟ ꓠꓲꓹ ꓟ ꓠꓬꓲꓽ ꓔꓱꓹ ꓣꓱꓽ ꓢꓴˍ ꓐꓰ ꓕꓲ ꓪꓺꓼ ꓐꓱ ꓩꓴˍ ꓥꓳ ꓙꓳ꓿ ꓢ-ꓓꓯ ꓐꓰ ꓕꓲ ꓪꓺꓼ ꓐꓱ ꓩꓴ ꓡ ꓮꓸ ꓫꓵ ꓪꓴꓸ ꓠꓬꓲ ꓥ ꓡ꓿ ꓢꓯꓼ ꓡꓯꓽ ꓘꓳˍ ꓟ ꓑꓶꓸ ꓓꓴ꓾ ꓟꓽ ꓕꓽ ꓡꓯꓽ ꓘꓳˍ ꓟ ꓑꓶꓸ ꓓꓴ꓾ ꓠꓲꓹ ꓟ ꓟꓽ ꓪꓽ ꓡꓯꓽ ꓘꓳˍ ꓟ ꓑꓶꓸ ꓓꓴ ꓒꓬꓱꓼ ꓡꓳ ꓫꓬꓹ ꓐꓷ꓿ ꓖꓳ ꓡꓱ ꓥ ꓟ ꓑꓶꓸ ꓓꓴ ꓬꓲꓼ ꓤ ꓠꓬꓲ ꓤ ꓐꓴ ꓟꓲꓽ ꓦꓲ ꓫꓵꓸ ꓐꓯˍ ꓟ ꓕꓱ ꓟ ꓠꓽ ꓠꓲ ꓬꓰ ꓟꓽ ꓓꓳ ꓡ ꓟ ꓙꓵꓻ ꓠꓲꓹ ꓥ ꓡꓳ꓿ ꓠꓴ ꓙꓵꓻ ꓠꓲꓹ ꓠꓬꓲ ꓙꓳˍ ꓥ ꓟꓲ 1 ꓘꓳ ꓡꓱ ꓕꓳ ꓕꓳ ꓶ 13 ꓕꓱ 1 ꓝꓲꓸ 3 ꓝꓲꓸ ꓗꓪ ꓐꓯˍ ꓕꓯ ꓪꓽ ꓚꓲ ꓙꓵꓻ ꓖꓰ ꓠ ꓛꓲ ꓙꓵꓻ ꓠꓲꓹ ꓙꓳˍ ꓥ ꓟꓲ ꓠꓵꓻ ꓠꓲꓹ ꓟꓽ ꓙꓳˍ ꓕꓽ ꓠꓽ ꓑꓬꓹ ꓑꓬꓹ ꓞꓳꓹ ꓓꓰꓽ ꓥꓳ꓿ ꓑꓬꓹ ꓑꓬꓹ ꓞꓳꓹ ꓟ ꓕꓲ ꓠꓬꓲ ꓓꓶꓽ ꓠꓬ ꓖꓶ ꓖꓳ ꓕꓲ ꓑꓬꓹ ꓓꓰꓽ ꓥꓳ꓿ ꓮꓸ ꓫꓵ ꓒꓳꓽ ꓡ ꓓꓴ ꓟꓽ ꓙꓳˍ ꓟ ꓡꓰ ꓐꓰ ꓪꓴ-ꓢ ꓟꓲꓽ ꓙꓬ ꓗꓪ ꓣꓱꓽ ꓟ ꓬꓯꓼ ꓙꓵꓻ ꓠꓲꓹ ꓗꓪ ꓐꓬ ꓡꓰ ꓙꓵꓻ ꓠꓲꓹ ꓙꓳˍ ꓟ ꓓꓯꓼ ꓐꓲ ꓕꓲ ꓡꓰ ꓙꓵꓻ ꓠꓲꓹ ꓠꓬ ꓬꓰ ꓓꓳ ꓡ ꓟ ꓐꓰ ꓕꓲ ꓕꓲ ꓔ ꓔ ꓠ ꓔꓳꓸ ꓫꓵꓽ ꓥꓳ꓿ ꓠꓬꓲꓸ ꓟꓲ ꓙꓵꓻ ꓠꓲꓹ ꓙꓵꓻ ꓕꓲ ꓖꓽ ꓡꓳˍ ꓥꓳ ꓡꓯ꓿ ꓮꓽ ꓟ ꓥ ꓟꓲ ꓬꓲ ꓔꓯ ꓙꓵꓻ ꓠꓬ ꓟꓽ ꓟꓶ ꓡꓰ ꓐꓱ ꓡꓯ꓿ ꓙꓵꓻ ꓕꓲ ꓖꓽ ꓡꓳˍ ꓥ ꓖꓶ ꓙꓵꓻ ꓥꓳ ꓙꓵꓻ ꓥꓳ꓿ ꓬꓰˍ ꓟ ꓟꓲꓽ ꓟꓽ ꓙꓳ ꓠꓬ ꓠꓲꓽˍ ꓐꓰ ꓕꓲ ꓡꓲꓹˍ ꓥꓳ꓿ ꓬ-ꓗꓴ 2 ꓕꓱ 19 ꓝꓲꓸ 20 ꓝꓲꓸ ꓗꓪ ꓡꓳꓸ ꓠꓬ ꓕꓯ ꓞꓳ ꓖꓳ ꓙꓵꓻ ꓠꓲꓹ ꓠꓬ ꓟꓲꓽˍ ꓐꓰ ꓗꓷ ꓢ ꓕꓯ ꓫꓵꓻ ꓞꓹ ꓟ ꓥ ꓟ ꓠꓴ ꓟꓽ ꓢꓷꓸˍ ꓡ꓿ ꓠꓲꓽˍ ꓟꓲ ꓙꓵꓻ ꓢꓲ ꓛꓱꓽ ꓛꓱꓽ ꓡꓰꓳ ꓐꓯˍ꓿ ꓙꓵꓻ ꓠꓲꓹ ꓐꓯˍ ꓟ ꓠꓬ ꓬꓰ ꓠ ꓔ ꓢꓯꓼ ꓟꓬ ꓝꓸ ꓟꓶ ꓠꓹ ꓟ ꓐꓰ ꓪꓴ-ꓢ ꓤ ꓠꓱ ꓒꓬꓱꓼ ꓡ ꓟ ꓠꓬ ꓬꓰˍ ꓟ ꓗꓪ ꓐꓰ ꓥ ꓡꓳ꓿ ꓙꓵꓻ ꓠꓲꓹ ꓗꓪ ꓐꓰ ꓟꓽ ꓥ꓿ ꓙꓵꓻ ꓠꓲꓹ ꓠꓬ ꓬꓲ ꓪꓴꓸ ꓕꓲ ꓖꓽ ꓥ ꓡꓳ꓿ ꓑ ꓕꓲˍ ꓠꓬ ꓙꓵꓻ ꓠꓲꓹ ꓙꓳˍ ꓠꓬ ꓬꓰ ꓓꓳ ꓡ ꓟ ꓝꓸ ꓠ ꓔ ꓟ ꓕꓲ ꓟꓽ ꓑꓶꓸ ꓓꓴ ꓥ ꓡꓳ꓿ ꓠꓬꓲꓸ ꓟꓲ ꓦ ꓡꓱ ꓢꓴ ꓣꓳꓽ ꓙꓵꓽ ꓢꓲ ꓥ ꓟꓲ ꓬꓲ ꓖꓳ ꓡꓱ ꓥꓳ꓿ ꓙꓵꓻˍ ꓟꓲ ꓙꓵꓻ ꓠ ꓡꓳ꓿ ꓬꓲ ꓪꓴꓸ ꓕꓲ ꓖꓽ ꓠꓬ ꓙꓵꓻ ꓠ ꓡꓳ꓿ ꓗꓸ ꓠꓯꓸ ꓠꓬ ꓡꓯꓼ ꓕꓲ ꓬꓰ ꓙꓰ ꓠ ꓔ꓾ ꓡꓯꓼ ꓕꓲ ꓬꓰˍ ꓟ ꓠꓬ ꓠꓲꓹ ꓟ ꓡꓶꓸˍ ꓟ ꓪꓴ-ꓢ ꓕꓳ ꓶ ꓗꓪ ꓐꓯˍ ꓟ ꓡꓰ ꓐꓰ ꓠ ꓡꓳꓹ ꓒꓵꓽ ꓛꓳˍ ꓟ ꓕꓱ ꓟ ꓠꓬ ꓡꓯꓼ ꓕꓲ ꓬꓰˍ ꓟ ꓥ ꓡꓳ꓿ ꓮꓽ ꓠꓱ ꓗꓪ ꓟ ꓙꓵꓻ ꓠꓲꓹ ꓙꓳ ꓢꓴ ꓐꓴ ꓥ ꓟꓲ꓾ ꓮ-ꓐ-ꓡ-ꓦ ꓐꓴ ꓥ ꓟꓲ꓾ ꓪꓴ-ꓢ ꓡꓰ ꓬꓲ ꓔꓯ ꓙꓵꓻ ꓫꓬꓼ ꓟ ꓚꓬꓹ ꓖꓶˍ ꓟ ꓠꓬ ꓮꓸ ꓫꓵ ꓥ ꓡ꓿ ꓟꓳ-ꓡꓲ-ꓬ ꓪꓽ ꓚꓲ ꓗꓪ ꓢ ꓠꓬꓲ ꓙ ꓖꓴ ꓫꓵꓽ ꓬꓲ ꓤ ꓔꓲꓸ ꓔꓯ ꓛꓴ ꓔꓲ ꓗꓪ ꓛꓲ ꓟꓲꓽ ꓬꓰˍ ꓟ ꓑꓶꓸ ꓓꓴ ꓬꓲˍ ꓟ ꓟꓲꓽ ꓗꓪ ꓐꓰ ꓬꓲ ꓔꓯ ꓙꓵꓻ ꓫꓬꓼ ꓟ ꓚꓬꓹ ꓖꓶ ꓡꓳ ꓐꓰ ꓣꓳ ꓢꓷꓸ ꓡꓰ ꓓꓻ ꓥ꓿ ꓥ ꓪ ꓖꓳ ꓟ ꓕꓯꓽ ꓢꓲ ꓗꓪ ꓥꓳ ꓐꓯ ꓥꓳ ꓐꓯ ꓠꓬ ꓬ-ꓗꓴ 2 ꓕꓱ 14 ꓝꓲꓸ 17 ꓝꓲꓸ ꓗꓪ꓾ ꓬ-ꓗꓴ 2 ꓕꓱ 14 ꓝꓲꓸ 17 ꓝꓲꓸ ꓗꓪ ꓡꓳꓸ ꓠꓬ ꓕꓯ ꓬꓲ ꓤ ꓦꓰꓼ ꓟꓷꓼ ꓠꓲꓹ ꓛꓶꓽ ꓡꓶꓽ ꓛꓶꓽ ꓡꓶꓽ ꓔꓳ ꓫꓵꓽ ꓕꓲ ꓣꓳ ꓟꓳꓻ ꓡ ꓕꓯ ꓣꓳ ꓡꓰ ꓐꓯ ꓠ ꓔ꓿ ꓬꓲ ꓠꓴ ꓔꓯ ꓪꓴ-ꓢ ꓡꓰ ꓶꓼ ꓥꓳꓽ ꓙꓱꓽ ꓖꓶ ꓝꓲ꓾ ꓤ ꓐꓳ ꓓꓳ ꓐꓳ ꓝꓲ꓾ ꓤ ꓢ ꓔꓬ ꓢ ꓢꓲ ꓮꓸ ꓫꓵ ꓟꓽ ꓘꓳ ꓟꓽ ꓟꓴ ꓗꓷ ꓡꓰ ꓝꓲ ꓐꓯ ꓩꓴ ꓕꓽ ꓠꓽ ꓟꓲꓽ ꓦꓲ ꓫꓵꓸ ꓫꓵ ꓢꓴ ꓥ ꓙꓳ꓿ ꓬꓲ ꓦꓰꓼ ꓟꓷꓼˍ ꓟ ꓔꓯ ꓖꓶ ꓜꓽˍ ꓟ ꓡꓯꓼ ꓕꓲ ꓬꓰˍ ꓟ ꓠꓬ ꓬꓲ ꓑꓲꓽ ꓟ ꓥꓳ꓿ ꓟꓷꓽ ꓠꓷꓹ ꓠꓬ ꓕꓱ ꓗꓪ ꓥ ꓟꓲ ꓟꓲꓽ ꓦꓲ ꓥ ꓙꓳ꓿ ꓖꓪꓽ ꓓꓳ ꓟꓽ ꓙꓳ ꓙꓬ ꓠꓲꓹ ꓛꓶꓽ ꓡꓶꓽ ꓛꓶꓽ ꓡꓶꓽ ꓙꓬ ꓟꓵꓽ ꓗꓪ ꓗꓷ ꓫꓵꓽˍ ꓟ ꓗꓪ ꓠꓴ ꓔꓯ ꓡꓱꓻ ꓡ ꓝꓲ꓾ ꓖꓪꓽ ꓓꓳ ꓙꓳ ꓡ ꓝꓲ꓾ ꓤ ꓙꓳ ꓡ ꓝꓲ꓾ ꓪꓴ-ꓢ ꓠꓴ ꓔꓯ ꓬꓰ ꓙ ꓝꓲ ꓕꓱ ꓡꓱ ꓐꓯˍ ꓟ ꓠꓬ ꓟꓲꓽ ꓦꓲ ꓫꓵꓸ ꓥ ꓙꓳ꓿ ꓠꓴ ꓪꓴꓸ ꓡꓰ ꓟꓷꓽ ꓠꓷꓹ ꓘꓶꓽ ꓖꓳꓽ ꓠꓲꓹ ꓐꓯ ꓕꓯ ꓬꓲ ꓔꓯ ꓟꓽ ꓡꓱꓻ ꓬꓰ ꓙꓳ꓿ ꓖꓪꓽ ꓓꓳ ꓬꓲ ꓔꓯ ꓟꓽ ꓖꓶ ꓗꓪ ꓟ ꓑꓶꓸ ꓓꓴ ꓟꓽ ꓡꓱꓻ ꓬꓰ꓿ ꓠꓴ ꓐꓳ ꓡ ꓝꓲ ꓐꓯ ꓥ ꓟꓲ ꓠꓴ ꓜꓽ ꓓꓴ ꓬꓲ ꓔꓯ ꓟꓽ ꓖꓶ ꓜꓽˍ ꓟ ꓑꓶꓸ ꓓꓴ ꓟꓽ ꓡꓱꓼ ꓬꓰ ꓙꓳ꓾ ꓟꓽ ꓐꓳ ꓡꓰ ꓙꓳ꓿ ꓖꓳ ꓡꓱ ꓗꓹ ꓟ ꓑꓶꓸ ꓓꓴ ꓬ-ꓗꓴ ꓡꓰ ꓬ-ꓗꓴ 2 ꓕꓱ 14 ꓝꓲꓸ 17 ꓝꓲꓸ ꓗꓪ ꓪꓴꓸ ꓡꓰ ꓟꓸ ꓡ ꓐꓷ꓿ ꓖꓳ ꓡꓱ ꓥ ꓟ ꓑꓶꓸ ꓓꓴ ꓠꓬꓲꓸ ꓟꓲ ꓣꓳ ꓪꓴ-ꓢ ꓤ ꓠꓱ ꓐꓴ ꓠꓬ ꓙꓵꓻ ꓠꓲꓹ ꓟꓲ ꓙꓳ ꓠ ꓡꓳ꓿ ꓬꓲˍ ꓟ ꓟꓲ ꓙꓳ ꓠ ꓡꓳ꓿ ꓬꓲˍ ꓟ ꓐꓰ ꓙꓵꓻ ꓠꓲꓹ ꓕꓱ ꓟ ꓠꓬ ꓔ ꓧꓳꓽ ꓕꓲ ꓓꓶꓽ ꓕꓲ ꓡꓲꓹ ꓕꓲ ꓡꓶꓻ ꓐꓰ ꓙꓳ ꓠ ꓗꓹ ꓟ ꓥ ꓪ꓿ ꓔꓯ ꓥꓳꓽ ꓕꓲ ꓟ ꓬꓰ-ꓢꓴ ꓡꓰ ꓐꓯ ꓕꓯ ꓟ-ꓕꓲ 21 ꓕꓱ 28꓾ 31 ꓝꓲꓸ ꓗꓪ ꓡꓳꓸ ꓠꓬ ꓕꓯ ꓬꓲ ꓐꓹ ꓐ ꓕꓲ ꓟ ꓠꓲ ꓬꓲ ꓤ ꓠꓬꓲꓽ ꓣꓳ ꓔꓯ ꓝꓲˍ ꓥ ꓙꓳ꓿ ꓮ ꓒꓴ ꓔꓯ ꓥ ꓜꓽꓳ꓾ ꓠꓴ ꓛꓱꓼ ꓡꓱꓼ ꓐꓱ ꓗꓪ ꓟꓲꓽ ꓬꓰ ꓙꓰ ꓐꓯꓳ꓿ ꓮ ꓕꓯ ꓮ ꓒꓴ ꓠꓲ ꓡꓯꓼ ꓧꓹ ꓠꓴ ꓟ ꓠꓽ ꓠꓲ ꓮ ꓐꓽ ꓥꓪ ꓟꓽ ꓙꓰ ꓕꓱ ꓡꓱ ꓐꓯˍ ꓙꓳ꓿ ꓪꓴꓸ ꓡꓰ ꓗꓷ ꓗꓸ ꓠꓯꓸ ꓓꓵꓽ ꓙꓽ ꓓꓵꓽ ꓙꓽ ꓠꓬ ꓥꓳ ꓐꓯ ꓠꓬ ꓟꓽ ꓜꓳꓽ ꓠꓸ ꓬꓰ ꓢꓲ ꓠ ꓡꓳ ꓐꓯ ꓢꓲ ꓠꓲ ꓮ ꓒꓴ ꓠꓬ ꓛꓱꓼ ꓡꓱꓼ ꓐꓱ ꓗꓪ ꓕꓲ ꓠꓬꓲ ꓬꓰ ꓠꓬ ꓥ ꓙꓳ꓿ ꓖꓳ ꓟ ꓑ ꓕꓲ ꓗꓪ ꓠꓬ ꓮꓸ ꓓꓶꓸ ꓟ ꓔꓯ ꓝꓲ ꓡ ꓪ꓿ ꓮꓸ ꓓꓶꓸ ꓛꓱꓼ ꓡꓱꓼ ꓐꓱ ꓗꓪ ꓟꓲꓽ ꓬꓰ ꓙꓰ ꓐꓯ ꓕꓯ ꓮ ꓐꓽ ꓥꓪ ꓡꓯ ꓥ ꓙꓬ ꓥꓳ ꓐꓯ ꓙꓳ꓿ ꓪꓴꓸ ꓡꓰ ꓥ ꓟꓲ ꓕꓲ ꓠꓬꓲ ꓟꓽ ꓙꓰ ꓙꓳ꓿ ꓪꓴꓸ ꓕꓽ ꓬꓰ-ꓢꓴ ꓠꓲ ꓟꓯꓸ ꓟ ꓟꓸ ꓟꓲ ꓗꓪ ꓡꓳꓸ ꓠꓬ ꓕꓯ ꓛꓳꓽ ꓒꓯꓹ ꓐꓴ ꓔꓯ ꓠ ꓠꓬ ꓮ ꓐꓽ ꓐꓯ ꓘꓶ ꓠ ꓠꓹ ꓢꓴ ꓟ ꓮ ꓡꓲ ꓕꓲ ꓣꓳ ꓟ ꓥ ꓐꓯ ꓕꓽ ꓬꓲ ꓪꓴꓸ ꓕꓲ ꓣꓳ ꓟ ꓥꓳ ꓙꓳ꓿ ꓬꓲ ꓪꓴꓸ ꓠꓬ ꓬꓲ ꓟꓽ ꓙꓰ ꓐꓯ ꓥ ꓟꓲ ꓬꓲ ꓙꓽ ꓖꓳ ꓡ ꓢꓲ ꓕꓲ ꓠꓬꓲ ꓡꓱꓸꓼ ꓟꓲꓽ ꓬꓰ ꓙꓰ ꓕꓯ ꓡꓯꓼ ꓕꓲ ꓬꓰˍ ꓟ ꓑꓶꓸ ꓓꓴ ꓳꓸ ꓟ ꓠꓬ ꓬꓲ ꓑꓲꓽ ꓟ ꓥꓳ꓾ ꓬꓲ ꓘꓴ ꓟ ꓥꓳ ꓙꓳ꓿ ꓖꓳ ꓡꓱ ꓥ ꓟꓲ ꓮꓸ ꓓꓶꓸ ꓟ ꓠꓬ ꓥ ꓙꓬ ꓥꓳ ꓥ ꓙꓬ ꓥꓳ ꓐꓯˍ ꓟ ꓟꓲ ꓟꓷꓽ ꓠꓷꓹ ꓠꓬ ꓥ ꓥ ꓐꓰ ꓠꓲ ꓕꓱ ꓗꓪ ꓥ ꓟꓲ ꓡꓯꓼ ꓕꓲ ꓬꓰ ꓓꓳ ꓡ ꓟ ꓟꓲꓽ ꓟꓽ ꓙꓳˍ ꓟ ꓑꓶꓸ ꓓꓴ ꓟꓲꓽ ꓦꓲ ꓫꓵꓸ ꓫꓵꓸ ꓢꓴ ꓒꓬꓱꓼ ꓡꓺꓳ꓿ ꓖꓳ ꓡꓱ ꓥ ꓟ ꓑꓶꓸ ꓓꓴ ꓬꓲꓼ ꓤ ꓠꓬꓲ ꓤ ꓣꓳꓽ ꓙꓵꓽ ꓢꓴ ꓥ ꓟꓲ ꓠꓬꓲꓸ ꓟꓲ ꓕꓱ ꓗꓪ ꓪꓽ ꓘꓴ ꓠꓬꓲ ꓗꓪ ꓡꓻˍ ꓟ ꓥ ꓟꓲ ꓬꓲ ꓑꓲꓽ ꓫꓵꓸ ꓔꓯ ꓟ ꓥꓳ꓿ ꓕꓱ ꓗꓪ ꓟꓲꓽ ꓦꓲ ꓫꓵꓸ ꓥꓳ ꓐꓯ ꓠꓬ ꓕꓱ ꓗꓪ ꓟꓽ ꓡꓺꓳ ꓫꓵꓽ ꓥꓳ꓿ ꓠ ꓠꓹ ꓟꓶ ꓡꓰ ꓔ ꓑꓳꓸ ꓠꓲꓹ ꓟ ꓠꓯꓸꓼ ꓗꓪ ꓗꓷ ꓔ꓾ ꓮ ꓥ ꓫꓱꓽ ꓟ ꓮ ꓡꓲ ꓕꓲ ꓫꓱꓹ ꓙꓳˍ ꓢꓲ ꓡ꓾ ꓪꓴ-ꓢ ꓟꓽ ꓘꓳ ꓣꓴ ꓡ ꓟ ꓮꓸ ꓫꓵ ꓕꓲ ꓟ ꓙꓳˍ ꓢꓰꓽ ꓡ꓿ ꓕꓱ ꓟ ꓔꓯ ꓚꓲꓸ ꓚ ꓢꓲ ꓠꓲ ꓪꓽ ꓘꓴ ꓣꓳꓽ ꓖꓶ ꓡꓶꓸ꓾ ꓪꓽ ꓘꓴ ꓣꓳꓽ ꓖꓶ ꓡꓶꓸ꓿ ꓪꓴꓸ ꓡꓰ ꓬꓰ ꓠꓹ ꓟ ꓣꓳ ꓟꓸ ꓟꓲ ꓠ ꓠꓹ ꓡ ꓓꓴ ꓟ ꓥꓳ꓿ ꓪꓴ-ꓢ ꓤ ꓠꓱ ꓠꓬ ꓡꓯꓼ ꓕꓲ ꓛꓳ ꓫꓱꓽˍ ꓟ ꓗꓪ ꓐꓰ ꓢꓲˍ ꓡꓰ ꓪꓴ-ꓢ ꓤ ꓠꓱ ꓒꓬꓱꓼ ꓡ ꓓ ꓟꓽ ꓥ ꓢꓲ ꓠꓲ ꓘꓶꓽ ꓖꓪꓽ ꓡꓰ ꓬꓲ ꓟꓬꓽ ꓡꓰ ꓟꓯꓻ ꓠꓬ ꓮꓽ ꓔꓳ ꓬꓲ ꓖꓳꓽ ꓗꓷ ꓡꓰˍ ꓥꓳ꓿ ꓣꓳ ꓠꓬ ꓥ ꓥ ꓐꓯ ꓠꓲ ꓓꓵꓽ ꓙ ꓔꓬ ꓥ ꓟꓲ ꓬꓲ ꓟꓬꓼ ꓡꓰ ꓟꓯꓻ ꓦ ꓕꓽ ꓠꓽ ꓠꓲ ꓢ ꓖꓪ ꓢꓲ ꓒꓽ ꓠꓲ ꓠꓲ ꓥ ꓪ ꓠꓲ ꓟꓽ ꓐꓯ ꓡ ꓠ ꓔ ꓐꓷ꓿ ꓖꓳ ꓡꓱ ꓥ ꓟ ꓑꓶꓸ ꓓꓴ ꓮ ꓟꓶ ꓟ ꓦꓬꓼ ꓠꓬꓲ ꓗꓪ ꓡꓳꓹ ꓬꓰˍ ꓟ ꓦꓬꓼ ꓠꓬꓲ ꓗꓪ ꓠꓬ ꓟꓸ ꓒꓬꓽ ꓟ ꓟꓬꓽ ꓟꓬꓹ ꓡ ꓥꓳ ꓙꓳ꓿ ꓙꓲ ꓕꓲ ꓖꓼ ꓡꓳ ꓥꓳ꓾ ꓙꓲ ꓕꓲ ꓖꓼ ꓥꓳ꓾ ꓡ ꓫꓵꓽ ꓬꓲ ꓛꓬ ꓬꓰˍ ꓟ ꓠꓬ ꓡꓯꓼ ꓫꓴ ꓟꓶ ꓓꓴˍ ꓡꓯ꓾ ꓢꓯꓼ ꓟꓬ ꓝꓸ ꓟꓶˍ ꓟ ꓠꓬ ꓙꓲ ꓕꓲ ꓖꓼ ꓥꓳ ꓡꓯ꓾ ꓙꓲ ꓕꓲ ꓖꓼ ꓡꓳ ꓥꓳ ꓡꓯ꓿ ꓕꓲ ꓪꓴꓸ ꓡꓰ ꓐꓯ ꓚꓳ ꓫꓵꓽ ꓪꓴꓸ ꓕꓱ ꓠꓬ ꓜꓳꓽ ꓡ ꓟꓽ ꓓ꓿ ꓪꓴ-ꓢ ꓠꓲ ꓙꓲ ꓕꓲ ꓖꓼ ꓡꓳ ꓥꓳ ꓠꓽ ꓮ ꓗꓪ ꓡꓰ ꓟꓽ ꓐꓯ꓿ ꓖꓳ ꓡꓱ ꓥ ꓟ ꓑꓶꓸ ꓓꓴ ꓣꓳ ꓠꓬ ꓡꓯꓼ ꓕꓲ ꓬꓰ ꓠꓹ ꓟ ꓝꓴꓲ ꓠꓽ ꓮꓸ ꓫꓵ ꓬꓲ ꓛꓬ ꓬꓰ-ꓢꓴ ꓖꓽ ꓖꓶ ꓗꓷꓳ ꓡꓯ꓾ ꓬꓰ-ꓢꓴ ꓖꓽ ꓖꓶ ꓗꓷꓳ ꓡꓯ ꓠꓴ ꓟꓽ ꓟꓳꓻ꓾ ꓬꓰ-ꓢꓴ ꓡꓰ ꓬꓰ ꓓꓳ ꓡꓰꓳ ꓐꓯꓳ ꓡꓯ꓾ ꓡꓯꓼ ꓐꓳ ꓔꓶꓸ ꓓꓴ ꓗꓪ ꓣꓳ ꓮꓸ ꓫꓵ ꓬꓲ ꓛꓲ ꓮꓸ ꓫꓵ ꓬꓲ ꓛꓲ ꓕꓱ ꓡꓱ ꓟꓽ ꓥ ꓥ ꓐꓯ ꓠꓬꓲ ꓥꓳ꓿ ꓖꓳ ꓡꓱ ꓥ ꓟꓲ ꓟ-ꓕꓲ ꯊꓳ ꓶ 5 ꓕꓱ 23 ꓝꓲꓸ ꓗꓪ ꓐꓯ ꓔ ꓠꓽ ꓔꓲ ꓓꓴ ꓟ ꓔꓲ ꓡ ꓕꓽ ꓡꓰ ꓠꓴ ꓬꓲꓼ ꓠꓴ ꓠꓬꓲ ꓠꓲꓹ ꓟ ꓫꓸ ꓖꓴ ꓙꓳˍ ꓕꓽ ꓠꓽ ꓪꓴꓸ ꓗꓪ ꓠꓲꓽ ꓞ ꓡꓶꓸ ꓬꓲ ꓕꓽ ꓢꓲ ꓔꓲ ꓗꓪ ꓔꓲ ꓡꓯꓼ ꓢꓲ ꓐꓯ ꓥ꓿ ꓖꓳ ꓡꓱ ꓥ ꓟ ꓑꓶꓸ ꓓꓴ ꓡꓯꓼ ꓟꓲ ꓡꓯꓼ ꓟꓲ ꓪꓴꓸ ꓔꓲ ꓪꓴꓸ ꓑ ꓟꓸ ꓡ ꓪꓴꓸ ꓫꓵꓽ ꓔꓯ ꓥ ꓟꓬꓽ ꓘꓶꓹ ꓧꓪꓸ ꓛꓲ ꓠꓽ ꓔ꓿ ꓣꓳ ꓠꓬ ꓮ ꓟꓶ ꓠꓬ ꓟꓲꓽ ꓦꓲ ꓫꓵꓸ ꓫꓵꓸ ꓢꓴ ꓥ ꓟꓲ ꓮꓽ ꓘꓶꓹ ꓓꓳ ꓡ ꓪ꓿ ꓖꓳ ꓡꓱ ꓠꓬꓲ ꓣꓳ ꓠꓬ ꓟꓲꓽ ꓦꓲ ꓫꓵꓸ ꓕꓱ ꓟ ꓣꓳ ꓠꓯꓸꓼ ꓗꓪ ꓕ ꓓꓵꓽ ꓡ ꓝꓲ꓿ ꓣꓳ ꓠꓬ ꓬꓲ ꓑꓲꓹ ꓬꓲ ꓘꓴ ꓟ ꓢꓲ ꓫꓵꓸ ꓖꓶ ꓡꓯ ꓘꓶꓽ ꓖꓳꓽ ꓟ ꓕꓽ ꓫꓵꓸ ꓡꓯ ꓐꓯ ꓢꓲ ꓠꓲ ꓢꓯꓼ ꓖꓶ ꓡꓯꓽ ꓘꓳˍ ꓟ ꓟꓲꓽ ꓦꓲ ꓫꓵꓸ ꓫꓵꓸ ꓠꓬ ꓐꓯ ꓟꓴ ꓶꓼ ꓟꓶ ꓡꓰˍ ꓥꓳ꓾ ꓕꓳꓽ ꓥꓳ ꓶꓼ ꓟꓶ ꓡꓰˍ ꓥꓳ꓿ ꓖꓳ ꓡꓱ ꓠꓬꓲ ꓗꓹ ꓛꓲ ꓓꓴ ꓠꓽ ꓟꓽ ꓶꓼ ꓟꓶ ꓡ꓿ ꓮꓽ ꓠꓱ ꓢꓴˍ ꓟꓲ ꓖꓳ ꓡꓱ ꓥꓳ꓾ ꓠꓬꓲꓸ ꓟꓲˍ ꓟꓲ ꓣꓳˍ ꓟꓲ ꓖꓳ ꓡꓱ ꓥꓳ꓿ ꓣꓳ ꓠꓬ ꓬꓲ ꓑꓲꓹ ꓡꓯꓼ ꓕꓲ ꓬꓰ ꓙꓰ ꓠꓹ ꓟ ꓕꓽ ꓟꓲ ꓡꓰ ꓝꓲ ꓐꓰ ꓟꓸ ꓟꓲ ꓕꓲ ꓗꓪ ꓛꓲ ꓕꓽ ꓠꓹ ꓪ꓿ ꓟꓸ ꓟꓲ ꓐꓱ ꓶ ꓕꓲ ꓗꓪ ꓚꓳꓹ ꓪꓽ ꓘꓴˍ ꓠꓲ ꓥꓪ ꓠꓴꓽ ꓔꓯ ꓠꓲꓹ ꓠꓵ ꓢꓴ ꓥꓪ ꓠꓴꓽ ꓐꓹ ꓐ ꓪꓴ-ꓢꓺꓳ꓾ ꓮꓽ ꓠꓱ ꓗꓪ ꓟ ꓧꓳꓽ-ꓫꓲ-ꓬ 8 ꓕꓱ 7 ꓝꓲꓸ ꓗꓪ ꓐꓯˍ ꓟ ꓡꓰ ꓐꓰ ꓟꓲꓽ ꓦꓲ ꓫꓵꓸ ꓫꓵꓸ ꓢꓴ ꓠꓬ ꓕꓳꓽ ꓥꓳ ꓶꓼ ꓟꓶ ꓡꓰˍ ꓥꓳ ꓙꓳ꓿ ꓖꓳ ꓡꓱ ꓠꓬꓲ ꓥꓪ ꓠꓴꓽ ꓮ ꓡꓲ ꓕꓲ ꓣꓳ ꓥ ꓟꓲ ꓟꓲꓽ ꓦꓲ ꓘꓶꓽ ꓖꓳꓽ ꓕꓽ ꓗꓷ ꓡꓰ ꓝꓲ꓾ ꓬꓲ ꓑꓲꓹ ꓬꓰ ꓓꓳ ꓡ ꓟ ꓙꓵꓻ ꓠꓲꓹ ꓐꓰ ꓬꓰˍ ꓟ ꓟꓲꓽ ꓝꓸ ꓞꓹ ꓟ ꓠꓴ ꓤ ꓠꓴ ꓠꓲꓹ ꓒꓬꓱꓼ ꓡ ꓠꓹ ꓟ ꓥꓪ ꓠꓴꓽ ꓠꓬ ꓑ ꓙꓽ ꓡꓰˍ ꓟ ꓟꓸ ꓟꓲ ꓠꓲꓹ ꓟ ꓠꓯꓸꓼ ꓗꓪ ꓗꓶ ꓔ ꓢꓲ ꓠꓲ ꓡꓯꓼ ꓕꓲ ꓡꓯꓼ ꓕꓲ ꓟꓲꓽ ꓬꓰ ꓙꓰ ꓐ ꓡ ꓝꓲ꓾ ꓚꓴ ꓫꓵꓽ ꓬꓰ ꓐ ꓡ ꓝꓲ꓾ ꓫꓸ ꓟꓴ ꓟꓸ ꓟꓲ ꓟꓽ ꓟꓲ ꓡꓰ ꓠꓹ ꓟ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿